ꓮꓽ ꓙꓵ ꓢꓴ ꓧꓪꓸ ꓧꓪ꓿ ꓠꓬꓲ ꓟꓲ ꓟꓳꓼ ꓡꓳ ꓜꓲ ꓕꓱ ꓟ ꓠꓯꓸꓼ ꓗꓪ ꓣꓳ ꓢꓯꓼ ꓖꓶ ꓡꓯꓽ ꓘꓳ ꓠꓲꓹ ꓫꓵˍ ꓟ ꓠꓬ ꓢꓯꓼ ꓕꓵꓼ ꓗꓷˍ ꓟꓲ ꓬꓲ ꓖꓳ ꓛꓲ ꓗꓷ ꓡꓰˍ ꓟ ꓟꓸ ꓟꓲ ꓗꓪ ꓐꓰ ꓢꓯꓼ ꓖꓶ ꓙ ꓡꓯꓽ ꓘꓳ ꓓꓴ ꓥꓳ꓿ ꓮ ꓡꓲꓳ ꓐꓯ ꓠꓬ ꓧꓳ-ꓫꓲ-ꓬ 8 ꓕꓱ 7 ꓝꓲꓸ ꓠꓯꓸꓼ ꓗꓪ ꓟꓲꓽ ꓦꓲ ꓫꓵꓸ ꓫꓵꓸ ꓢꓴ ꓠꓬ ꓕꓳ ꓥꓳꓽ ꓕꓳ ꓘꓶꓻ ꓶꓼ ꓫ ꓟꓶˍ ꓥ ꓙꓳ꓿ ꓫꓪ ꓠꓱ ꓔꓶ ꓔ ꓥ ꓟꓲ ꓫꓪ ꓪꓴꓽ ꓡ ꓥ ꓟꓲ ꓬꓲ ꓠꓱ ꓟꓽ ꓓꓳ ꓡ ꓠꓬ ꓮꓽ ꓔꓳ ꓗꓷ ꓡꓰˍ ꓥꓳ꓿ ꓬꓲ ꓠꓱ ꓓꓳ ꓡ ꓢꓲ ꓬꓲ ꓢꓶꓽ ꓓꓱꓼ ꓡ ꓐꓯ ꓖꓶ ꓚꓬ ꓑꓴ ꓡꓰ ꓤꓽ ꓬꓰˍ ꓠꓬ ꓬꓲ ꓖꓳꓽ ꓗꓷ ꓡꓰˍ ꓥꓳ ꓙꓳ꓿ ꓖꓳ ꓡꓱ ꓥ ꓟ ꓑꓶꓸ ꓓꓴ ꓖꓳ ꓡꓱ ꓠꓬꓲ ꓢꓯꓼ ꓕꓵꓼ ꓗꓷˍ ꓟꓲ ꓟꓽ ꓟꓶˍ ꓟ ꓔꓯ ꓟꓳꓸ ꓣꓳ ꓚꓲꓸ ꓚ ꓢꓲ ꓢꓯꓼ ꓖꓶ ꓡꓯꓽ ꓘꓳˍ꓿ ꓮ ꓡꓲꓳ ꓐꓯ ꓠꓬ ꓥꓪ ꓠꓴꓽ ꓡ ꓕꓲ ꓠꓬ ꓢꓯꓼ ꓕꓵꓼ ꓗꓷ ꓡꓰ ꓟꓲ ꓠꓯ ꓓꓰ ꓗꓪ ꓔꓬ ꓕꓯ ꓮꓸ ꓫꓵ ꓥꓳꓽ ꓥ ꓠꓬꓲꓸ ꓟꓲ ꓓꓰ ꓗꓪ ꓮꓸ ꓫꓵ ꓖꓶ ꓟꓽ ꓙꓳˍ ꓡꓳ ꓟ ꓕꓯ ꓡꓲ ꓐꓯ ꓖꓶ ꓣꓳ ꓠꓬ ꓟꓴꓽ ꓗꓪ ꓓꓰ ꓖꓰ ꓓꓴ ꓥꓳ꓿ ꓟꓴꓽ ꓗꓪ ꓖꓰ ꓕꓯ ꓛꓲ ꓕꓯ ꓢꓲ ꓒꓽ ꓡꓰ ꓠꓴ ꓐꓱ ꓶ ꓡꓯꓼ ꓫꓴ ꓟ ꓕꓱ ꓢꓪꓸ ꓖꓶ ꓔ ꓪ꓿ ꓖꓳ ꓡꓱ ꓥ ꓟꓲ ꓮ ꓐꓶ ꓥ ꓖ ꓟꓬ ꓕꓲ ꓩꓴ ꓗꓪ ꓛꓲ ꓥ꓿ ꓮ ꓡꓲ ꓕꓲ ꓗꓪ ꓫꓵꓽ ꓖꓶ ꓟꓽ ꓙꓳ꓿ ꓮꓲ ꓖꓳ ꓮ ꓕꓽ ꓗꓹ ꓛꓲ ꓓꓴ ꓟꓽ ꓙꓳ꓿ ꓖꓳ ꓡꓱ ꓥ ꓟ ꓑꓶꓸ ꓓꓴ ꓕꓱ ꓡꓱ ꓟꓽ ꓗꓷ ꓡꓰ ꓠꓹ ꓟ ꓐꓱ ꓶ ꓢꓯꓼ ꓕꓵꓼ ꓗꓷ ꓟ ꓗꓷ ꓥ ꓟꓲ ꓬꓲ ꓖꓳ ꓟꓽ ꓗꓷ ꓡꓰ ꓠꓹ ꓟ ꓕꓯ ꓟ ꓗꓪ ꓐꓰ ꓣꓳ ꓙꓻ ꓡꓯꓽ ꓘꓳˍ ꓥꓳ꓿ ꓢꓯꓼ ꓕꓵꓼ ꓗꓷˍ ꓟꓲ ꓟꓽ ꓟꓶ ꓟꓽ ꓗꓷ ꓡꓰ ꓠꓹ ꓟ ꓐꓱ ꓶ ꓥ ꓪ꓿ ꓠꓬꓲ ꓟꓲ ꓗꓪ ꓬꓲ ꓪꓴꓸ ꓕꓲ ꓟ ꓗꓪ ꓡꓳꓸ ꓠꓬ ꓕꓯ ꓟꓲ ꓡꓰ ꓟꓯꓻ ꓢꓴ ꓬꓲ ꓟꓬꓱꓺ ꓡꓰ ꓟꓯꓻ ꓢꓴ ꓕꓲ ꓜꓴꓽ ꓟ ꓠꓬ ꓬꓲ ꓖꓳꓽ ꓗꓷ ꓡꓰˍ ꓥꓳ꓿ ꓟ-ꓕꓲ 7 ꓕꓱ 21 ꓝꓲ ꓠꓯꓸꓼ ꓗꓪ ꓥꓪ ꓔꓯ ꓢꓲ ꓒꓽꓳ ꓢꓲ ꓒꓽꓳ ꓐꓲ ꓘꓴ ꓢꓴ ꓮꓽ ꓙꓵ ꓪꓴ-ꓢ ꓗꓴꓷꓼ ꓗꓪ ꓟꓽ ꓓꓵ ꓡꓰ ꓟꓴꓽ ꓗꓪ ꓗꓪ ꓟ ꓐꓹ ꓐ ꓠꓲꓹ ꓡꓶꓽ ꓛꓳ ꓢꓴˍ ꓡꓰ ꓓꓵꓽ ꓡꓰˍ ꓥ꓿ ꓖꓳ ꓡꓱ ꓥ ꓟ ꓑꓶꓸ ꓓꓴ ꓟꓬꓱꓺ ꓡꓰ ꓟꓯꓻ ꓐꓯˍ ꓟ ꓠꓬ ꓥ ꓖꓶ ꓦ ꓡꓱ ꓢꓴ ꓥꓳ꓿ ꓥ ꓖꓶ ꓬꓰ-ꓢꓴ ꓠꓯꓸꓼ ꓗꓪ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲ ꓢꓲ ꓘꓴ ꓜꓲ ꓞꓳ ꓐꓴ ꓜꓲ ꓡꓯꓽ ꓘꓳˍ ꓟ ꓗꓪ ꓬꓲ ꓔꓯ ꓫꓱꓸ ꓖꓶˍ ꓟ ꓗꓪ ꓬꓲ ꓐꓯ ꓘꓶ ꓠ ꓠꓹ ꓟ ꓗꓪ ꓬꓲ ꓜꓲꓼ ꓦꓲ ꓗꓪ ꓦ ꓡꓱ ꓢꓴ ꓐꓴ ꓜꓲꓼ ꓦꓲ ꓪꓽ ꓘꓴ ꓦꓲ ꓗꓪ ꓥꓪ ꓖꓶ ꓮ ꓕꓯꓽ ꓖꓶ ꓜꓲꓼ ꓠꓬꓹ ꓥ ꓡꓯ ꓐꓯˍ ꓢꓴ ꓕꓲ ꓜꓴ ꓟ ꓥ ꓪ꓿ ꓮꓸ ꓫꓵ ꓪꓴꓸ ꓠꓬꓲ ꓦ ꓡꓱˍ ꓦ ꓡꓱˍ ꓖꓶ ꓠꓲ ꓬꓲ ꓖꓳꓽ ꓗꓷ ꓡꓰˍ ꓥ ꓐꓯ ꓕꓽ ꓠꓽ ꓠꓲ ꓖ-ꓡ-ꓕꓲ-ꓬ ꓕꓳ ꓶ 2 ꓕꓱ 20 ꓝꓲ ꓗꓪ ꓡꓳꓸ ꓠꓬ ꓕꓯ ꓥꓪ ꓐꓯˍ ꓟ ꓕꓱ ꓟ ꓠꓬ ꓙꓵꓻ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓮ ꓟꓶ ꓠꓬ ꓥꓪ ꓟꓽ ꓥ꓾ ꓬꓰ-ꓢꓴ ꓥꓪ ꓠꓯꓸꓼ ꓗꓪ ꓢꓯꓸ ꓔꓬ ꓥ ꓐꓰ ꓒꓳ-ꓡꓳ ꓕꓱ ꓡꓱ ꓐꓯˍ꓿ ꓖꓳ ꓟ ꓡꓰ ꓐꓰ ꓠꓬꓲꓸ ꓟꓲ ꓠꓴ ꓐꓰ ꓥꓪ ꓦ ꓡꓱ ꓢꓴ ꓮꓽ ꓙꓵ ꓟ ꓠꓽ ꓠꓲ ꓦ ꓡꓱ ꓢꓴ ꓬꓲ ꓚꓵ ꓒꓬꓱꓼ ꓡ ꓠꓹ ꓟ ꓢꓯꓼ ꓕꓵꓼ ꓗꓷˍ ꓟꓲ ꓬꓲ ꓖꓳꓽ ꓟꓽ ꓗꓷ ꓡꓰˍ ꓟ ꓠꓬ ꓟꓸ ꓟꓲ ꓑ ꓙꓽ ꓡ ꓕꓯ ꓠꓲꓹ ꓟ ꓠꓯꓸꓼ ꓗꓪ ꓚꓵ ꓔ ꓢꓲ ꓠꓴ ꓜꓶꓻ ꓥꓪ ꓜꓶꓻ ꓗꓪ ꓡꓯꓼ ꓫꓵ ꓛꓳ ꓫꓱꓽ ꓙꓰˍ ꓟ ꓕꓱ ꓟ ꓠꓬ ꓬꓲ ꓒꓲꓻ ꓟꓽ ꓗꓷ ꓡꓰˍ ꓬꓲ ꓟꓽ ꓥꓳ꓿ ꓮ ꓠꓬꓲ ꓑ ꓙꓽ ꓡ ꓥ ꓟꓲ ꓟꓸ ꓒ ꓠꓬ ꓪꓴꓸ ꓡꓰ ꓚ ꓚꓳꓸ ꓡꓯ ꓐꓯ ꓓꓴ ꓟ ꓦ ꓦ ꓜꓽ ꓓꓵꓽ ꓙꓽ ꓢꓲ ꓠꓲ ꓠꓲꓹ ꓟ ꓡꓶꓸ ꓟꓽ ꓐ ꓡ꓿ ꓠꓲꓹ ꓟ ꓩꓴ ꓢꓴ ꓠꓬ ꓫꓵꓻ ꓗꓪ ꓛꓲˍ ꓟꓲ ꓠꓲꓹ ꓟ ꓩꓴ꓾ ꓠꓲꓹ ꓢꓲꓽ ꓢꓴ ꓠꓬ ꓫꓵꓻ ꓗꓪ ꓛꓲˍ ꓟꓲ ꓠꓲꓹ ꓢꓲꓽ꓾ ꓛꓳꓽ ꓒꓯꓹ ꓔꓯ ꓠꓲꓹ ꓟ ꓗꓷ ꓢꓴ ꓖꓽ ꓖꓶ ꓠꓲꓹ ꓟꓽ ꓙꓳˍ ꓟ ꓬꓲ ꓫꓵꓹ ꓙꓰ ꓣꓳ ꓫꓱꓹ ꓟ ꓠꓽ ꓠꓲ ꓕꓱ ꓡꓱ ꓙꓳ ꓔꓬ ꓥꓳ ꓐꓯ ꓠꓬ ꓕꓲ ꓟꓳꓽ ꓦ ꓡꓱˍ ꓥ ꓟꓲ ꓥ ꓠꓴ ꓔꓯ ꓟꓽ ꓢꓷꓸ ꓕꓱ ꓡꓱ ꓐꓯ ꓡꓳ꓿ ꓖꓳ ꓕꓯ ꓥꓴ ꓠꓬꓲ ꓢꓲꓽ ꓛꓵꓽ ꓠꓬꓲ ꓮ ꓡꓲ ꓬꓰ ꓟꓽ ꓠ ꓜꓲꓽ ꓟꓽ ꓓ ꓒꓬꓱꓼ ꓡꓳ ꓫꓵꓽ ꓥ꓿ ꓝꓮꓲ ꓠꓬ ꓟ-ꓕꓲ 7 ꓕꓱ 22、 23 ꓝꓲꓸ ꓗꓪ ꓡꓳꓸ ꓠꓬ ꓕꓯ 22、 23 ꓝꓲꓸ ꓗꓪ ꓠꓬ ꓢꓲ ꓒꓽꓳ ꓠꓴ ꓟꓲ ꓗꓪ ꓐꓰ ꓟꓸ ꓟꓲ ꓚ ꓠꓬꓲꓳ꓾ ꓠꓴ ꓟꓲ ꓗꓪ ꓐꓰ ꓠꓲꓽ ꓖꓼ ꓠꓬꓲꓳ꓾ ꓠꓴ ꓟꓲ ꓗꓪ ꓐꓰ ꓪꓽ ꓠꓬꓲˍ ꓟ ꓟꓲ ꓮꓽ ꓟꓬꓹ ꓬꓰ ꓠꓬꓲꓳ꓿ ꓖꓳ ꓡꓱ ꓥ ꓟꓲ ꓮ ꓡꓲ ꓐꓯ ꓢꓲ ꓒꓽ ꓡꓰ ꓐꓯ ꓠꓬ ꓥꓪ ꓠꓴ ꓔꓯ ꓮ ꓕꓯ ꓡꓰ ꓟꓽ ꓢꓷꓸ ꓠꓬꓲ ꓟ꓾ ꓠꓴ ꓔꓯ ꓥ ꓕꓯ ꓟꓽ ꓟꓳꓻ ꓝꓳ꓿ ꓕꓲ ꓠꓬꓲ ꓠꓲꓽ ꓖꓼ ꓠꓲ ꓬꓰ ꓓꓴ ꓟ꓾ ꓟꓸ ꓟꓲ ꓚ ꓠꓲ ꓬꓰ ꓓꓴ ꓟ ꓟꓽ ꓟꓳꓻ ꓝꓳ ꓐꓯ ꓡ ꓕꓽ ꓗꓷ ꓕꓲ ꓠꓬꓲ ꓢꓯꓼ ꓕꓵꓼ ꓓꓴ ꓟ ꓬꓲ ꓖꓳ ꓛꓲ ꓕꓱ ꓡꓱ ꓒꓬꓱꓼ ꓡ ꓐꓷ꓿ ꓮꓸ ꓫꓵ ꓪꓴꓸ ꓠꓬꓲ ꓕꓱ ꓡꓱ ꓒꓬꓱꓼ ꓡ ꓠꓹ ꓟꓸ ꓟꓲ ꓠꓬ ꓚ ꓗꓴꓸ ꓥ ꓟꓲ ꓠꓴ ꓠꓲꓹ ꓟ ꓠꓯꓸꓼ ꓗꓪ ꓚꓵ ꓔ ꓟ ꓝꓴꓲ ꓑꓬ ꓦ ꓟ ꓫ ꓚꓵ ꓦ ꓟ ꓪꓴ-ꓢ ꓟꓽ ꓠꓲꓹ ꓒꓴˍ ꓟ ꓟꓯꓻ ꓚꓪ ꓕꓽ ꓠꓽ ꓮ ꓠꓬ ꓚ ꓡꓰ ꓔꓳ ꓚ ꓥꓳ꓿ ꓦ ꓑ ꓠꓽ ꓪꓴ-ꓢ ꓠꓲ ꓠꓽ ꓥꓪ ꓠꓴ ꓔꓯ ꓟꓽ ꓢꓷꓸ ꓕꓱ ꓡꓱ ꓐꓯ ꓡꓳ꓿ ꓬꓴ-ꓓ ꓠꓬ ꓬꓰ-ꓢꓴ ꓔꓯ ꓛꓳ ꓢꓳ ꓢꓴ ꓢ ꓘꓳꓼ ꓟꓽ ꓞꓲ ꓬꓰ ꓗꓷꓳ꓿ ꓖꓳ ꓡꓱ ꓥ ꓟꓲ ꓬꓴ-ꓓ ꓠꓯꓸꓼ ꓗꓪ ꓕꓲ ꓫꓵꓽ ꓓꓯꓹ ꓟ ꓠꓬ ꓬꓳ-ꓦ ꓕꓳ ꓶ 6 ꓕꓱ 12 ꓝꓲꓸ ꓗꓪ ꓐꓯ ꓕꓯ ꓤ ꓟꓶ ꓤ ꓢ ꓦꓯꓸ ꓠꓬꓲ ꓪꓽ ꓟꓴ ꓔ ꓟ ꓪꓽ ꓒꓵꓽ ꓡꓰ ꓬꓰ-ꓢꓴ ꓓꓵ ꓗꓪ ꓠꓻ ꓔꓶ ꓞꓶꓻ ꓟꓲ ꓩꓴ ꓡ ꓕꓯ ꓙ ꓖꓳ ꓫꓵꓽ ꓪ꓿ ꓬꓴ-ꓓ ꓬꓲ ꓕꓱ ꓡꓱ ꓐꓯˍ ꓟ ꓠꓬ ꓞꓳ ꓫꓸ ꓔꓯ ꓙꓽ ꓗꓴ ꓠꓬꓲ ꓐꓯˍ ꓟ ꓟꓽ ꓥ꓿ ꓬꓲ ꓠꓽ ꓒꓴ ꓟꓯꓻ ꓢꓴ ꓥ ꓟ ꓑꓶꓸ ꓓꓴ ꓖꓳ ꓗꓪ ꓗꓶ ꓔ ꓟ ꓔꓯ ꓘꓴꓽ ꓚꓳ ꓡꓰ ꓐꓯˍ ꓙꓳ꓿ ꓘꓴꓽ ꓚꓳ ꓢꓲꓽ ꓙꓳ ꓗꓪ ꓬꓰ-ꓢꓴ ꓗꓸ ꓠꓯꓸ ꓕꓱ ꓡꓱ ꓛꓳ ꓢꓳ ꓔꓬ ꓥ ꓟꓲ ꓬꓲ ꓫꓱꓹ ꓟ ꓡꓶꓸ ꓟꓽ ꓠꓺ ꓙꓳ꓿ ꓬꓴ-ꓓ ꓠꓯꓸꓼ ꓗꓪ ꓖꓳ ꓡꓱ ꓗꓷ ꓡꓰ ꓟ ꓑꓶꓸ ꓓꓴ ꓬꓰ-ꓢꓴ ꓗꓸ ꓠꓯꓸ ꓛꓳ ꓡꓰ ꓛꓳ꓾ ꓬꓰ-ꓢꓴ 12 ꓣꓳ꓾ ꓛꓳꓽ ꓒꓯꓹ 12 ꓣꓳ ꓬꓲ ꓟꓲ ꓓꓵꓽ ꓡꓰ ꓓꓵꓽ꓿ ꓬꓲ ꓟꓶꓽ ꓗꓪ ꓠꓬ ꓟ-ꓕꓲ 27 ꓕꓱ 5 ꓝꓲꓸ ꓗꓪ ꓚꓲꓸ ꓛꓬ ꓘꓶꓽ ꓛꓲ ꓫꓵꓻ ꓠ ꓗꓷ ꓡꓰꓳ꓿ ꓗꓷ ꓥ ꓟ ꓑꓶꓸ ꓓꓴ ꓣꓳ ꓠꓽ ꓦ ꓡꓱꓸ ꓐꓯ ꓠꓬ ꓦ ꓡꓱꓸ ꓗ ꓗꓽ ꓩꓴ ꓠ ꓔ꓾ ꓮꓸ ꓫꓵ ꓖꓶ ꓠꓲ ꓜꓶꓸ ꓜꓶꓸ ꓬꓰ ꓠ ꓔ꓾ ꓞꓹ ꓐꓯ ꓠꓬ ꓜꓰꓻ ꓜꓰꓻ ꓢ ꓠ ꓔ꓾ ꓟꓽ ꓞꓹ ꓐꓯ ꓠꓬ ꓪꓽ ꓘꓴ ꓠꓬ ꓟꓽ ꓡ ꓡꓰ ꓙꓲˍ ꓥ ꓟꓽ ꓥ꓿ ꓖꓳ ꓡꓱ ꓠꓬꓲ ꓮ ꓡꓲ ꓥ ꓟꓲ ꓣꓳ ꓪꓴ-ꓢ ꓤ ꓠꓱ ꓐꓴ ꓠꓽ ꓮ ꓡꓲ ꓥ ꓟꓲ ꓬꓲ ꓒꓲꓹ ꓕꓽ ꓗꓷ ꓡꓰ ꓢꓲ ꓟꓽ ꓢꓷꓸ ꓕꓽ ꓗꓷ ꓡꓰ ꓢꓲ ꓣꓳ ꓠꓬ ꓕꓲ ꓔꓲ ꓬꓰ ꓡꓯ ꓐꓯ ꓓꓴ ꓟ ꓬꓲ ꓪꓴꓸ ꓕꓲ ꓘꓶꓽ ꓟ ꓕꓱ ꓗꓪ ꓥ ꓪ꓿ ꓥ ꓪ꓿ ꓖꓳ ꓟ ꓕꓯꓽ ꓢꓲ ꓗꓪ ꓠꓬꓲ ꓟ ꓕꓲ ꓟ ꓠꓬ ꓡꓯꓼ ꓫꓴ ꓔꓯ ꓟꓳꓸ꓾ ꓟꓴꓽ ꓗꓪ ꓡꓯꓼ ꓫꓴ ꓔꓯ ꓟꓳꓸ꓾ ꓟ-ꓕꓲ 6 ꓕꓱ 2 ꓝꓲꓸ ꓗꓪ ꓕꓱ ꓡꓱ ꓐꓯˍ ꓥ꓿ ꓠꓴ ꓪꓽ ꓠꓬ ꓫꓱꓸ ꓤ ꓗꓷˍ ꓟ꓾ ꓬꓰ ꓙ ꓗꓷˍ ꓟ꓾ ꓫꓸ ꓢꓴ ꓔꓯ ꓬꓰ ꓙ ꓗꓷˍ ꓟ ꓠꓬ ꓐꓽ ꓡ ꓕꓽ ꓟꓵ꓿ ꓐꓽ ꓡ ꓐꓯˍ ꓟ ꓠꓬ ꓟꓶ ꓓꓴ ꓮꓽ ꓙꓵ ꓢꓴ ꓑ ꓙꓽ ꓠ ꓟꓶˍ ꓟ ꓟꓶ ꓓꓴ ꓕꓲ ꓟ ꓥꓳ꓿ ꓐꓽ ꓡ ꓐꓯ ꓢꓴ ꓐꓯ꓾ ꓐꓵ ꓡꓵꓸ ꓐꓯ ꓢꓴ ꓐꓯ ꓕꓱ ꓡꓱ ꓔ ꓥꓳ ꓟꓽ ꓥ꓿ ꓐꓽ ꓡ ꓕꓽ ꓟꓵ ꓡꓯꓼ ꓙ ꓐꓽ ꓠꓲꓹ ꓬꓰˍ ꓟ ꓠꓬ ꓕꓲ ꓐꓽ ꓟ ꓕꓽ ꓢꓷꓸ ꓡꓰ ꓝꓲ꓾ ꓡꓯꓼ ꓶꓸ ꓐꓽ ꓠꓲꓹ ꓬꓰˍ ꓟ ꓠꓬ ꓕꓲ ꓐꓽ ꓟ ꓕꓽ ꓢꓷꓸ ꓡꓰ ꓝꓲ ꓙꓳ꓿ ꓮꓸ ꓫꓵ ꓪꓴꓸ ꓠꓬꓲ ꓠꓴ ꓐꓽ ꓡ ꓟꓵˍ ꓥꓳ ꓐꓯ ꓠꓬ ꓠꓴ ꓠꓬ ꓛꓲ ꓫꓱꓸ ꓤ ꓗꓷ ꓥ ꓟꓲ꓾ ꓫꓸ ꓢꓴ ꓟꓶ ꓢꓴ ꓤ ꓛꓲ ꓟꓶ ꓬꓲꓻ ꓔꓯ ꓟꓬ ꓛꓲ ꓬꓰ ꓙ ꓗꓷ ꓥ ꓟꓲ ꓐꓹ ꓐ ꓗꓪ ꓐꓰ ꓡꓯꓼ ꓫꓴ ꓟꓽ ꓟꓶˍ꓿ ꓟꓴꓽ ꓗꓪ ꓕꓯꓽ ꓢꓲ ꓗꓪ ꓠꓴ ꓛꓲˍ ꓠꓬ ꓬꓲ ꓖꓳ ꓛꓲ ꓗꓷ ꓡꓰˍ ꓥꓳ꓿ ꓬꓰ-ꓢꓴ ꓡꓰ ꓪꓴꓸ ꓡꓰ ꓟꓸ ꓦꓳ꓿ ꓕꓱ ꓟ ꓠꓬ ꓟ-ꓕꓲ 6 ꓕꓱ 2 ꓝꓲꓸ ꓗꓪ ꓐꓰ ꓕꓱ ꓡꓱ ꓢꓷꓸ ꓵ ꓠꓬꓲ ꓕꓯ ꓵ ꓟꓶ ꓓꓽ ꓥ꓿ ꓛꓳ ꓒꓯꓹ ꓐꓴ ꓪꓽ ꓥ ꓟ ꓑꓶꓸ ꓓꓴ ꓠꓬꓲꓸ ꓟꓲ ꓣꓳ ꓮꓸ ꓫꓵ ꓮꓸ ꓫꓵ ꓫꓱꓸ ꓤ ꓓꓴ ꓬꓰˍ ꓕꓯ ꓬꓰ ꓙ ꓡꓯꓽ ꓘꓳˍ ꓕꓯ ꓪꓴꓸ ꓡꓯꓼ ꓟꓲ ꓟꓳꓻˍ ꓟꓳꓻˍ ꓠꓯ ꓟꓳꓻ ꓢꓴ ꓟꓹ ꓙꓳˍ ꓠꓯ ꓪꓴꓸ ꓡꓰ ꓖꓶ ꓦꓵꓽ ꓥ ꓠꓲ ꓕꓲ ꓩꓴˍ ꓐꓯ ꓖꓴ ꓡꓯꓼ ꓐꓯ ꓓꓴ ꓠꓴ ꓟꓽ ꓠꓴ ꓠꓯꓸꓼ ꓗꓪ ꓟꓽ ꓙꓳˍ ꓕꓽ ꓡꓯꓼ ꓫꓴ ꓟꓽ ꓒꓲꓼ ꓬꓯꓼ꓿ ꓦꓵꓽ ꓥ ꓕꓱ ꓡꓱ ꓬꓰ ꓙ ꓓꓴ ꓮꓽ ꓙꓵ ꓢꓴ ꓟꓳꓻ ꓝꓲ ꓠꓲ ꓕꓲ ꓬꓰ ꓟ ꓕꓲ ꓬꓰ ꓙ ꓦ ꓪ ꓠꓴ ꓠꓲ ꓕꓱ ꓡꓱ ꓐꓯ ꓚꓪ ꓥꓳ ꓐꓯ ꓠꓬ ꓐꓹ ꓐ ꓗꓪ ꓐꓰ ꓡꓯꓼ ꓫꓴ ꓟꓽ ꓟꓶˍ ꓙꓳ꓿ ꓖꓳ ꓡꓱ ꓥ ꓟꓲ ꓠꓴ ꓬꓰˍ ꓬꓰˍ ꓖꓶ ꓠꓲ ꓠꓴ ꓟꓲ ꓓꓳꓽ ꓟꓽ ꓧꓪ ꓙ ꓣꓳꓽ ꓣꓳꓽˍ ꓡꓰ ꓪꓴ-ꓢ ꓡꓰ ꓥꓪ ꓔꓯˍ ꓟꓲ ꓶꓼ ꓛꓳ ꓡ ꓝꓲˍ ꓠꓬꓲ ꓥꓪˍ ꓟꓲ ꓮ ꓔꓲꓸ ꓤ ꓬꓰ ꓙ ꓪ ꓠꓬꓲ ꓐꓹ ꓐ ꓪꓴ-ꓢꓺꓳ ꓠꓴ ꓔꓯ ꓫꓸ ꓟꓳ ꓐꓯ ꓕꓽ ꓠꓬ ꓡꓯꓼ ꓫꓴ ꓟ ꓠꓽ ꓟꓽ ꓒꓲꓼ ꓬꓰ꓿ ꓖꓳ ꓡꓱ ꓥ ꓟꓲ ꓢꓯꓼ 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 ꓐꓯˍ ꓟ ꓠꓽ ꓠꓲ ꓘꓶꓽ ꓘꓹ ꓘꓹ ꓥ ꓓꓻ ꓛꓲ ꓶ ꓠꓲ ꓥ ꓢꓯꓸ ꓛꓲ ꓶ ꓠꓲ ꓕꓱ ꓡꓱ ꓬꓰ ꓡ ꓟ ꓥ ꓪꓴꓸ ꓠꓬꓲ ꓠꓯ ꓥ ꓠꓲ ꓩꓴ ꓖꓪ ꓧꓪ ꓠꓯ ꓠꓯ ꓐꓯ ꓠꓴ ꓟ ꓚꓲ ꓛꓬ ꓔꓯ ꓮ ꓔꓯ ꓛꓵꓽ ꓔꓴˍ ꓟ ꓢꓯꓼ ꓑ ꓓꓳ ꓡ ꓥꓳ ꓐꓯ ꓠꓬ ꓠꓴ ꓫꓱꓸ ꓤ ꓓꓴ ꓠꓴ ꓬꓰ ꓙ ꓓꓴ ꓕꓱ ꓟ ꓟ ꓠꓬ ꓪꓴ-ꓢ ꓡꓰ ꓣꓳ ꓐꓱ ꓡꓯꓼ ꓫꓴ ꓟꓽ ꓛꓬ ꓪ ꓦ꓿ ꓪꓴꓽ ꓥ ꓟ ꓑꓶꓸ ꓓꓴ ꓬꓲꓼ ꓤ ꓠꓬꓲ ꓤ ꓐꓴ ꓣꓳ ꓫꓱꓸ ꓤ ꓓꓴ ꓬꓰ ꓕꓯ ꓥ ꓟꓲ ꓪꓴ-ꓢ ꓪꓴꓸ ꓠꓬꓲ ꓥꓪ ꓔꓯ ꓖꓶ ꓔꓲꓸ ꓤ ꓶꓼ ꓛꓳ ꓡ ꓝꓲ ꓠꓬꓲ ꓫꓸ ꓟꓴ ꓟꓽ ꓐꓯ ꓢꓲ ꓠꓲ ꓠꓵꓻ ꓠꓲꓹ ꓗꓪ ꓐꓰ ꓟꓲ ꓓꓳꓽ ꓟꓽ ꓧꓪ ꓧꓪ ꓥ ꓧꓪ ꓦꓳ ꓫꓵꓽ ꓥ ꓙꓲ ꓙꓲ ꓩꓴ ꓦꓳ ꓫꓵꓽ ꓐꓯ ꓓꓴ ꓚꓲ ꓛꓬ ꓟꓲ ꓓꓳꓽ ꓔꓯ ꓕꓲ ꓡꓰ ꓗ ꓡ ꓥꓳ ꓐꓯ ꓟꓴꓽ ꓗꓪ ꓕꓯꓽ ꓢꓲ ꓗꓪ ꓪꓴ-ꓢ ꓡꓰ ꓡꓯꓼ ꓫꓴ ꓟꓽ ꓟꓶ ꓙꓳ꓿ ꓡꓯꓼ ꓫꓴ ꓔꓯ ꓟꓳꓻ ꓡꓰ ꓥ꓿ ꓡꓴꓽ ꓘꓹ 14 ꓕꓱ 12 ꓝꓲꓸ 14 ꓝꓲꓸ ꓗꓪ ꓡꓳꓸ ꓠꓬ ꓕꓯ ꓚꓱꓹ ꓖꓶ ꓡ ꓠ ꓔ ꓢꓴ ꓠꓴ ꓪꓽ ꓜ ꓘꓴ ꓖꓶ ꓜꓽ ꓕꓯ ꓞꓳ ꓐꓳ ꓔꓯ ꓚꓱꓹ ꓖꓶ ꓡ ꓠ ꓔ ꓢꓴ ꓔꓯ ꓥ ꓬꓲ ꓔꓯ ꓕꓲ ꓒꓯꓼ ꓬꓲꓻ ꓙ ꓦ ꓓꓽ ꓫꓸ ꓠꓯ ꓪ ꓠꓬꓲ ꓬꓲ ꓠꓲ ꓥ ꓔꓯ ꓕꓲ ꓠꓬꓲꓽ ꓒꓯꓼ ꓛꓲ ꓬꓲꓻ ꓙ ꓡ ꓠ ꓠꓲꓹ ꓟ ꓠꓯꓸꓼ ꓗꓪ ꓕꓱ ꓡꓱ ꓥꓳ ꓡꓳꓸ ꓢꓲ ꓬꓲꓻ ꓙ ꓥꓳ ꓐꓯ ꓠꓬ ꓪꓴ-ꓢ ꓡꓰ ꓟꓴꓽ ꓗꓪ ꓕꓯꓽ ꓢꓲ ꓗꓪ ꓡꓯꓼ ꓫꓴ ꓟꓽ ꓙꓳ ꓙꓳ꓿ ꓮꓸ ꓫꓵ ꓪꓴꓸ ꓠꓬꓲ ꓜꓽ ꓘꓴ ꓖꓶ ꓜꓽ ꓕꓯ ꓥ ꓠꓲ ꓬꓲ ꓔꓯ ꓜꓽ ꓕꓲ ꓜꓽ ꓘꓴ ꓖꓶ ꓜꓽꓳ꓿ ꓠꓯꓹ ꓦꓬꓼ ꓬꓲ ꓥ ꓟꓲ ꓥꓪ ꓔꓯ ꓜꓽ ꓕꓲ ꓜꓽ ꓘꓴ ꓖꓶ ꓜꓽ ꓡ꓿ ꓒ-ꓡꓲ-ꓢꓷ ꓐꓴ ꓬꓲ-ꓢꓷ-ꓡꓰ ꓐꓴ ꓗꓳꓸ ꓡꓳ ꓗꓪ ꓠꓬ ꓜꓽ ꓘꓴ ꓖꓶ ꓜꓽ ꓟ ꓮꓽ ꓘꓶꓸ ꓙꓳˍ ꓐꓷ꓿ ꓬꓰ-ꓢꓴ ꓡꓰ ꓟꓸ ꓔ ꓟ ꓠꓬ ꓠꓴ ꓔꓯ ꓝꓴꓲ ꓖꓶ ꓟꓽ ꓐ ꓡ ꓠ ꓔ ꓟ ꓛꓲ ꓐꓬ ꓡꓯꓼ ꓐꓬ ꓛꓲ ꓫꓳꓸ ꓡꓯꓼ ꓫꓳ ꓠꓴ ꓔꓯ ꓡꓲ ꓡꓲ ꓟꓽ ꓘꓴ ꓠ ꓔ ꓢꓴ ꓟ ꓔꓯ ꓬꓰ ꓙ꓿ ꓪꓴꓸ ꓕꓽ ꓠꓬ ꓠꓴ ꓐꓱ ꓶ ꓟꓴꓽ ꓗꓪ ꓕꓯꓽ ꓢꓲ ꓗꓪ ꓙꓵꓻ ꓫꓬꓹ ꓢꓴ ꓐꓴ ꓢꓯꓸ ꓡ ꓕꓯ ꓪꓴ-ꓢ ꓡꓰ ꓠꓴ ꓔꓯ ꓡꓲ ꓖꓶ ꓡ ꓥꓳ ꓙꓳ꓿ ꓖꓳ ꓠꓬꓲ ꓣꓳ ꓡꓯꓼ ꓫꓴ ꓧꓪ ꓡꓯꓼ ꓧꓪ ꓟ ꓥ ꓟꓬꓽ ꓟꓬꓹ ꓔꓱꓹ ꓬꓲ ꓫꓵꓽ ꓬꓲ ꓙꓵꓽ ꓡꓯꓽ ꓘꓳ ꓡꓯꓼ ꓶꓸ ꓐꓽ ꓡ ꓟꓽ ꓟꓵ ꓠꓹ ꓟ ꓕꓱ ꓟ ꓠꓬ ꓮꓽ ꓘꓶꓸ ꓣꓳ ꓚꓬ ꓥ꓿ ꓐꓽ ꓡ ꓟꓵ ꓐꓯˍ ꓟ ꓠꓬ ꓥ ꓠꓲ ꓐꓯ ꓓꓴ ꓟ ꓥ ꓠꓲ ꓬꓲꓻ ꓙ ꓧꓪ ꓠꓲ ꓥꓳ꓾ ꓥ ꓠꓲ ꓩꓴ ꓦ ꓧꓪ ꓠꓯ ꓠꓯ ꓕꓲ ꓡꓲ ꓓꓵꓽ ꓙˍ ꓟ ꓠꓲꓹ ꓟ ꓙꓳˍ ꓠꓬ ꓟꓴꓽ ꓗꓪ ꓕꓯꓽ ꓢꓲ ꓗꓪ ꓡꓯꓼ ꓫꓴ ꓟꓽ ꓟꓶ ꓙꓳ꓿ ꓮꓳ ꓟ ꓠꓬ ꓡꓯꓼ ꓫꓴ ꓔꓯ ꓟꓳꓸ꓾ ꓡꓯꓼ ꓫꓴ ꓔꓯ ꓟꓳꓸ ꓝꓮꓲ ꓪꓴꓽ ꓔ ꓬꓯꓼ ꓓꓴ ꓟ ꓠꓽ ꓠꓲ ꓟ-ꓕꓲ 6 ꓕꓱ 19 ꓝꓲꓸ ꓗꓪ ꓡꓳꓸ ꓠꓬ ꓕꓯ ꓠꓴ ꓪꓽ ꓠꓬ ꓟꓲ ꓠꓯ ꓗꓪ ꓠꓬ ꓧꓪꓽ ꓟꓵ ꓐꓵꓽ ꓡꓴꓸ ꓙꓵꓽ ꓤ ꓡ ꓟ ꓐꓰ ꓐꓬ ꓡꓰ ꓛꓵꓽ ꓡꓰˍ ꓟ ꓠꓴ ꓪꓽ ꓒꓵꓽ ꓶ ꓠꓬꓲ ꓪꓴꓸ ꓗꓪ ꓕꓽ ꓛ꓿ ꓠꓴ ꓪꓽ ꓒꓵꓽ ꓶ ꓠꓬ ꓕꓲ ꓞꓲꓼ ꓕꓲ ꓑ ꓐꓬ ꓡꓰ ꓟꓽ ꓓ ꓟ ꓟꓴꓽ ꓗꓪ ꓕꓯꓽ ꓢꓲ ꓗꓪ ꓠꓴ ꓪꓽ ꓒꓵꓽ ꓶ ꓫ ꓔ ꓡꓯ ꓐꓰ ꓬꓰ-ꓢꓴ ꓡꓰ ꓕꓱ ꓡꓱ ꓟꓸ ꓔ ꓐꓷ꓿ ꓟ-ꓕꓲ 6 ꓕꓱ 19 ꓝꓲ ꓠꓯꓸꓼ ꓗꓪ ꓠꓴ ꓒꓵꓽ ꓶ ꓫ ꓫ ꓔ ꓖꓶ ꓠꓲ ꓔꓯ ꓥꓳꓽ ꓓꓵꓽ ꓙ ꓠꓬꓹ ꓕꓯ ꓠꓬꓲꓽ ꓘꓳ ꓡꓱ ꓕꓳ ꓕꓳ ꓶ 9 ꓕꓱ 6 ꓝꓲꓸ 7 ꓝꓲ ꓠꓯꓸꓼ ꓗꓪ꓾ ꓠꓬꓲꓽ ꓘꓳ ꓡꓱ ꓕꓳ 9 ꓕꓱ 6 ꓝꓲꓸ 7 ꓝꓲ ꓗꓪ ꓠꓬ ꓟꓽ ꓓ ꓟꓽ ꓢ ꓟ ꓗꓪ ꓐꓰ ꓪꓴ-ꓢ ꓠꓲ ꓟꓽ ꓢꓪꓸ ꓖꓶ꓾ ꓖꓶ ꓟꓽ ꓬꓯꓼ ꓬꓯꓼ ꓐꓰˍ ꓟꓲ ꓪꓴ-ꓢ ꓠꓲ ꓟꓽ ꓘꓳ ꓣꓴ ꓟꓽ ꓗꓸ ꓛꓲ꓿ ꓪꓴ-ꓢ ꓠꓽ ꓠꓲꓹ ꓟ ꓠꓯꓸꓼ ꓗꓪ ꓡꓯꓼ ꓡꓳ ꓛꓲ ꓡꓳ ꓡꓳˍ ꓡꓰ ꓠꓲꓹ ꓟ ꓒꓬꓱꓽ ꓒꓬꓱꓽ ꓠꓬ ꓗꓹ ꓛꓲ ꓛꓲ ꓣꓱꓽ ꓙ ꓡ ꓢꓴ ꓔꓯ ꓘꓳ ꓣꓴˍ ꓥ ꓐꓰ 2 ꓘꓳ-ꓡꓱ-ꓕꓳ 9 ꓕꓱ 6 ꓞꓲ 7 ꓞꓲ ꓗꓪ ꓐꓯˍ꓿ ꓠꓬꓲꓸ ꓟꓲ ꓓꓰ ꓗꓪ ꓮꓽ ꓡꓳ ꓒꓴ ꓔꓲ ꓡ ꓕ ꓮꓽ ꓡꓳ ꓒꓴ ꓘꓴ ꓡ ꓟ ꓦꓬꓼ ꓠꓬꓲ ꓠꓯꓸꓼ ꓗꓪ ꓣꓳ ꓑ ꓕꓲˍ ꓟ ꓖꓶ ꓗꓷˍ ꓪ ꓣꓳ ꓖꓶ ꓗꓷˍ ꓪ ꓣꓳ ꓮ ꓐꓯ ꓮꓸ ꓫꓵ ꓗꓷ ꓓꓴ ꓟꓽ ꓙꓳ꓿ ꓦ ꓑ ꓙ ꓖꓴ ꓒꓴ ꓜꓽ ꓓꓴ ꓑ ꓑ ꓒꓵꓽ ꓤ ꓕꓲ ꓒꓯꓼ ꓤ ꓟ ꓮ ꓐꓶ ꓕꓲ ꓟ ꓡꓰ ꓗꓷ ꓬꓰ ꓥ ꓖꓶ ꓟꓽ ꓗꓷ ꓐꓯ ꓢꓴ ꓔꓯ ꓔꓱꓸ ꓟꓽ ꓓ꓿ ꓢꓴ ꓟꓲꓽ ꓕꓯ ꓗꓪ ꓖꓶ ꓒꓬꓱꓽ ꓟꓯ ꓛꓴ ꓞ ꓠꓲ ꓕꓲ ꓡꓬ ꓔꓬ ꓟꓽ ꓥ ꓐꓯ ꓢꓲ ꓠꓲ ꓗꓷ ꓟ ꓠꓽ ꓠꓲ ꓪꓴ-ꓢ ꓠꓲ ꓠꓴ ꓔꓯ ꓟꓽ ꓢꓪꓸ ꓖꓶ ꓡ ꓙꓳ꓿ ꓡꓯꓼ ꓫꓴ ꓟꓽ ꓟꓶ ꓙꓳ꓿ ꓬꓲ ꓬꓰ ꓠꓲ ꓥ ꓬꓰ ꓥ꓾ ꓬꓲ ꓪꓴꓸ ꓠꓬꓲ ꓥ ꓬꓰ ꓥ꓾ ꓔꓱꓸ ꓟꓽ ꓓ ꓠꓬꓲ ꓒꓬꓱꓽ ꓟꓬ ꓢꓲꓽ ꓢꓲ ꓗ ꓡ ꓠ ꓔ ꓟ ꓑꓶꓸ ꓓꓴ ꓥ ꓖꓶ ꓠꓲ ꓪꓴꓸ ꓡꓰ ꓗꓷ ꓥ꓿ ꓪꓴꓸ ꓫꓵꓽ ꓟ ꓪꓴ-ꓢ ꓟꓽ ꓗꓹ ꓛꓲ꓿ ꓪꓴ-ꓢ ꓠꓽ ꓠꓴ ꓠꓯꓸꓼ ꓗꓪ ꓙꓳ ꓟꓽ ꓙꓳˍ ꓟꓲ ꓪꓴ-ꓢ ꓢꓷꓸˍ ꓟ ꓑꓶꓸ ꓓꓴ ꓗꓹ ꓛꓲ ꓛꓲ ꓠꓲꓹ ꓒꓴ ꓒꓴ ꓥꓪ ꓢꓲ ꓒꓽ ꓥꓪ ꓔꓯ ꓠꓲꓹ ꓠꓵ ꓢꓴ ꓥꓪ ꓐꓱ ꓶ ꓡꓯꓼ ꓐꓳ ꓔꓶꓸ ꓓꓴ ꓗꓪ ꓫꓵꓻ ꓢꓴ ꓥꓪ ꓪꓴ-ꓢ ꓔꓯ ꓥꓪ ꓫꓱꓸ ꓖꓶˍ꓾ ꓥꓪ ꓔꓯ ꓢꓯꓸ ꓔꓬ ꓝꓲ ꓶꓼ ꓛꓳ ꓫꓱꓸ ꓛꓳ ꓝꓸ ꓠꓬꓲ ꓪꓴ-ꓢ ꓠꓴ ꓔꓯ ꓮꓽ ꓘꓶꓸ ꓫꓸ ꓟꓳ ꓐꓯ ꓢꓲ ꓠꓵꓻ ꓠꓲꓹ ꓗꓪ ꓐꓰ ꓫꓸ ꓟꓳ ꓠꓲꓹ ꓗꓪ ꓐꓰ ꓔꓲ ꓖꓶˍ ꓕꓯ ꓠꓽ ꓠꓲ ꓮ ꓡꓲ ꓥ ꓟꓲ ꓟꓴꓽ ꓗꓪ ꓕꓯꓽ ꓢꓲ ꓗꓪ ꓡꓯꓼ ꓫꓴ ꓠꓬ ꓬꓲ ꓓꓽ ꓟ ꓕꓱ ꓡꓱ ꓘꓳ ꓣꓴ ꓟꓶ ꓡꓰ ꓥ꓿ ꓟꓽ ꓥ ꓢꓲ ꓠꓲ ꓠꓬꓲ ꓟꓲ ꓕꓱ ꓗꓪ ꓟꓽ ꓬꓰ ꓟꓽ ꓓ ꓟꓽ ꓔꓲ ꓟꓽ ꓓ ꓕꓱ ꓡꓱ ꓕꓲ ꓫꓵꓽ ꓫꓵꓽ ꓤ ꓥ꓿ ꓪꓴꓸ ꓡꓰ ꓡꓰ ꓞꓳ ꓪꓴꓸ ꓠꓬꓲ ꓟꓲ ꓠꓯ ꓟꓲ ꓓꓳꓽˍ ꓡꓰ ꓐꓯ ꓠꓯꓸ ꓗꓷ ꓮ ꓟꓶ ꓕꓲ ꓝꓮꓲ ꓕꓲ ꓡ ꓕꓽ ꓔꓲ ꓓꓴ ꓕꓽ ꓕꓲ ꓫꓵꓽ ꓫꓵꓽ ꓬꓰ ꓙ ꓓꓴ ꓕꓲ ꓔꓳ ꓣꓳ ꓛꓳꓽ ꓒꓯꓹ ꓪꓴꓸ ꓔꓶ ꓡꓰ ꓬꓰ ꓙ ꓪ ꓣꓳ ꓕꓲ ꓟ ꓔꓶ ꓟꓽ ꓬꓰ ꓙ ꓖꓶ ꓠꓲ ꓮ ꓔꓯ ꓗꓸ ꓟꓽ ꓘꓳꓼ ꓬꓰ ꓬꓰ ꓙ ꓠꓲ ꓟꓽ ꓫꓵ ꓖꓳ ꓡꓱ ꓖꓶ ꓠꓲ ꓗꓸ ꓟꓽ ꓘꓳꓼ ꓟ ꓑꓶꓸ ꓓꓴ ꓣꓱꓽ ꓙ ꓟ ꓕꓱ ꓟ ꓠꓽ ꓠꓲ ꓪꓴ-ꓢ ꓠꓲ ꓠꓽ ꓠꓲ ꓠꓴ ꓔꓯ ꓠꓽ ꓠꓲ ꓡꓯꓼ ꓡꓳ ꓡꓳ ꓟ ꓟꓽ ꓢꓪꓸ ꓡ ꓪ꓿ ꓗꓹ ꓛꓲ ꓛꓲ ꓡꓰ ꓟ ꓟꓽ ꓢꓪꓸ ꓡ ꓪ꓿ ꓠꓵꓻ ꓠꓲꓹ ꓗꓪ ꓐꓰ ꓬꓰ ꓙ ꓡꓳ ꓐꓰ ꓟꓽ ꓢꓪꓸ ꓡ꓿ ꓖꓳ ꓡꓱ ꓥ ꓟ ꓑꓶꓸ ꓓꓴ ꓣꓳ ꓔꓲ ꓓꓴ ꓔꓲ ꓟ ꓐꓰ ꓫꓱꓸ ꓤ ꓟ ꓐꓰ ꓪꓴ-ꓢ ꓟꓲꓽ ꓗꓪ ꓔ ꓙ ꓪꓴꓽ ꓙ ꓟ ꓬꓲ ꓫꓵꓽ ꓬꓲ ꓙꓵꓽ ꓟꓲꓽ ꓗꓪ ꓠꓽ ꓠꓲ ꓚꓬꓹ ꓠꓬꓲ ꓢꓲ ꓠꓲ ꓮ ꓡꓲ ꓥ ꓟꓲ ꓥꓪ ꓠꓲꓹ ꓟ ꓗꓪ ꓓꓵꓽ ꓙ ꓢꓴ ꓥꓪ ꓢꓲ ꓒꓽ ꓥꓪ ꓐꓱ ꓶ ꓫꓵꓻ ꓙ ꓗꓷꓳ꓿ ꓠꓬꓲꓸ ꓟꓲ ꓥꓪ ꓢꓲ ꓒꓽ ꓟꓲꓽ ꓗꓪ ꓔ ꓙ ꓢꓴ ꓶꓼ ꓓꓳ ꓫꓱꓹ ꓓꓳ ꓟꓲꓽ ꓗꓪ ꓢꓯꓼ ꓕꓵꓼ ꓢꓯꓼ ꓕꓵꓼ ꓕꓯ ꓥꓪ ꓥ ꓟꓲ ꓪꓴꓸ ꓗꓪ ꓔꓯ ꓔ ꓙ ꓗꓽ ꓓꓴ ꓥ꓿ ꓠꓲꓹ ꓟ ꓑꓬꓱꓽ ꓑꓬꓱꓽ ꓠꓬꓲ ꓗꓹ ꓛꓲ ꓛꓲ ꓡꓰ ꓠꓲꓹ ꓟ ꓢ ꓢ ꓕꓱ ꓟ ꓠꓬ ꓟꓴꓽ ꓗꓪ ꓡꓯꓼ ꓫꓴ ꓬꓲ ꓖꓳ ꓟꓽ ꓗꓷ ꓡꓰ꓿ ꓟꓽ ꓥ ꓢꓲ ꓢꓴ ꓢꓴ ꓔꓯ ꓔꓱꓸ ꓟꓽ ꓓ꓾ ꓢꓴ ꓪꓴꓸ ꓠꓬꓲ ꓢꓴ ꓪꓴꓸ ꓠꓬꓲ ꓬꓲ ꓪꓴꓸ ꓠꓬꓲ ꓒꓬꓱꓽ ꓟꓬ ꓛꓳ ꓢ ꓠꓬꓲ ꓬꓰˍ ꓟ ꓕꓱ ꓟ ꓠꓬ ꓟꓴꓽ ꓗꓪ ꓡꓯꓼ ꓫꓴ ꓟꓽ ꓙꓳ ꓐꓰ ꓢꓶꓽ ꓪ ꓓꓻ ꓡꓳ꓿ ꓥ ꓪꓽ ꓕꓱ ꓟ ꓕꓯꓽ ꓢꓲ ꓗꓪ ꓝꓮꓲ ꓔꓲ ꓗꓷ ꓟ ꓠꓽ ꓠꓲ ꓚꓲ ꓛꓬ ꓓꓻ ꓒ ꓓꓵꓽ ꓙˍ ꓟ ꓡꓴꓽ ꓘꓹ 18 ꓕꓱ 11 ꓝꓲꓸ ꓗꓪ꓾ ꓡꓴꓽ ꓘꓹ ꓕꓳ ꓶ 18 ꓕꓱ 11 ꓝꓲꓸ ꓗꓪ ꓠꓬ ꓒ-ꓡꓲ-ꓢꓷ ꓠꓬ ꓓꓻ ꓖꓶ ꓓꓻ ꓥꓳ꓾ ꓚꓽ ꓚꓽ ꓖꓶ ꓓꓻ ꓥꓳ꓿ ꓮ ꓡꓲꓳ ꓐꓯ ꓠꓬ ꓕꓲ ꓠꓽ ꓟ ꓗꓪ ꓜꓽ ꓓꓴ ꓠꓬꓲꓽ ꓠꓬꓲ ꓚꓲꓸ ꓥ ꓙꓳ꓿ ꓕꓲ ꓠꓽ ꓟ ꓗꓪ ꓜꓽ ꓓꓴ ꓠꓬꓲꓽ ꓧꓪ ꓚꓲꓸ꓿ ꓮꓳ ꓕꓽ ꓠꓽ ꓠꓲ ꓞꓲ ꓐꓲ ꓕꓲ ꓐꓬ ꓜꓶꓸ ꓜꓶꓸ ꓔꓲ꓿ ꓮꓳ ꓟ ꓓꓯꓽ ꓢꓲ ꓗꓪ ꓠꓽ ꓠꓲ ꓫꓸ ꓢꓴ ꓔꓯ ꓖꓶ ꓫꓱꓸ ꓤ ꓥ ꓙꓳ꓿ ꓮꓳ ꓗꓹ ꓢꓲ ꓠꓲ ꓥ ꓓꓻ ꓥ ꓐꓯˍ ꓟ ꓠꓬ ꓟꓲ ꓓꓳꓽ ꓧꓪ ꓒ ꓒꓬꓱꓼ ꓡ ꓟ ꓠꓬ ꓮ ꓗꓪ ꓙꓳ ꓒꓬꓱꓼ ꓡ ꓥ꓿ ꓪꓴ-ꓢ ꓔꓯ ꓪꓽ ꓘꓴˍ ꓕꓽ ꓪꓴ-ꓢ ꓥꓪ ꓠꓽ ꓕꓲ ꓠꓽ ꓗꓪ ꓜꓽ ꓓꓴ ꓠꓬꓲꓽ ꓧꓪ ꓚꓲꓸ ꓥ ꓟ ꓞꓲ ꓐꓲ ꓕꓲ ꓐꓬꓱ ꓖꓶ ꓥ ꓗꓽ ꓔꓲꓸˍ ꓥ ꓟ ꓥ ꓠꓽ ꓫꓸ ꓢꓴ ꓔꓯ ꓖꓶ ꓬꓰˍ ꓥ ꓕꓯ ꓡꓰ ꓐꓯ ꓠꓲ ꓪꓴ-ꓢ ꓔꓯ ꓐꓯ ꓟꓸ ꓖꓴ ꓠꓬꓲ ꓫꓬ ꓠꓯ ꓥ ꓠꓲ ꓕꓲ ꓩꓴ ꓕꓲˍ ꓟ ꓪꓴ-ꓢ ꓐꓯ ꓓꓴ ꓟ ꓮ ꓡꓲ ꓥ ꓟꓲ ꓪꓴ-ꓢ ꓠꓲ ꓢꓪꓸ ꓡ ꓕꓽ ꓝꓲꓸ ꓫꓬ ꓢꓴ ꓟ ꓙꓴꓽ ꓘꓪ ꓞꓰꓻ ꓬꓯꓼ ꓡꓰꓳ ꓙꓳ꓿ ꓝꓲꓸ ꓫꓬ ꓢꓴ ꓠꓽ ꓝꓴꓲ ꓙꓳ ꓢꓴ ꓥꓪ ꓔꓯ ꓫꓱꓸ ꓤ ꓙ ꓡꓯ ꓮ ꓡꓲ ꓬꓰ ꓟꓽ ꓠ ꓪ ꓐꓯ ꓓꓴ ꓟ ꓥꓪ ꓠꓽ ꓟꓽ ꓐ ꓡ ꓢꓴ ꓥꓳ ꓐꓯ ꓢꓲ ꓕꓱ ꓡꓱ ꓙꓽ ꓣꓳ ꓢꓴ ꓟ ꓠꓽ ꓠꓲ ꓒ-ꓡꓲ-ꓢꓷ ꓕꓯ ꓢ ꓓꓯ ꓡꓺꓳ ꓙꓳ꓿ ꓪ ꓡꓰꓳ ꓐꓯˍ ꓟ ꓔꓯ ꓣꓳ ꓢꓷ ꓪ ꓓꓻ꓿ ꓖꓳ ꓡꓱ ꓥ ꓟ ꓑꓶꓸ ꓓꓴ ꓚꓲꓸ ꓛꓬ ꓠꓬ ꓥ ꓢꓯꓼ ꓑꓶꓸ ꓓꓴ ꓐ ꓡ ꓥ꓾ ꓥ ꓒꓴ ꓧꓪ ꓪ ꓘꓴ ꓠꓬꓲ ꓥ ꓦ ꓟꓲ ꓬꓰ ꓘꓴ ꓠꓲ ꓜꓽ ꓓꓴ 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 ꓶꓼ ꓛꓳ ꓫꓱꓹ ꓛꓳ ꓶꓻ ꓡꓯꓼ ꓬꓰ ꓗꓪ ꓠꓬꓲ ꓓꓻ ꓥ ꓐꓯ ꓠꓴ ꓟ ꓚꓲꓸ ꓛꓬ ꓪꓴꓸ ꓠꓶꓸ ꓚꓲꓸ ꓛꓬ ꓓꓵꓽ ꓙ ꓚꓱꓹ ꓚꓲꓸ ꓛꓬ ꓐ ꓡ ꓟ ꓔꓯ ꓕꓱ ꓡꓱ ꓦ ꓡꓱ ꓐꓳ ꓡ ꓟ ꓦꓬꓼ ꓠꓬꓲ ꓒ-ꓡꓲ-ꓢꓷ ꓡꓰ ꓐꓰ ꓠꓴ ꓓꓻ ꓓꓻ ꓠꓯ ꓬꓰ ꓬꓰ ꓠꓯ ꓪꓴꓸ ꓡꓰ ꓖꓶ ꓠꓲ ꓮ ꓔꓯ ꓘꓶꓽ ꓘꓹ ꓠꓲꓹ ꓘꓹ ꓟ ꓑ ꓓꓵꓽ ꓡ ꓥꓳ ꓐꓯ ꓠꓽ ꓠꓲ ꓪꓴ-ꓢ ꓟꓲꓽ ꓙꓬ ꓗꓪ ꓠꓯ ꓙꓳ ꓫꓪ ꓳ ꓔꓲ ꓢꓲ ꓞꓰꓻ ꓓꓴ ꓟ ꓓꓰ ꓥꓳ꓿ ꓜꓽ ꓠꓱ ꓓꓳ ꓡ ꓥ ꓟꓲ ꓬꓲ ꓠꓱ ꓟꓽ ꓓꓳ ꓡ ꓟ ꓡꓰ ꓐꓰ ꓬꓲ ꓠꓱ ꓓꓳ ꓡ ꓥ ꓟꓲ ꓐꓶꓽ ꓚꓱꓸ ꓡꓱꓸ ꓠꓲ ꓜꓽ ꓬꓰ ꓟ ꓡꓰ ꓐꓰ ꓬꓲ ꓖꓳ ꓡꓱ ꓒꓬꓱꓼ ꓡ ꓪꓳ ꓫꓵꓽ ꓥ꓿ ꓖꓳ ꓡꓱ ꓠꓬꓲ ꓚꓲ ꓛꓬ ꓠꓬ ꓮ ꓕꓯ ꓥ ꓟꓲ ꓪꓴ-ꓢ ꓟꓲꓽ ꓙꓬ ꓗꓪ ꓘꓶꓽ ꓘꓹ ꓓꓴ ꓟꓽ ꓙꓳ ꓐꓰ ꓮꓽ ꓟ ꓟꓲ ꓚꓵꓸ ꓔ ꓠ ꓗꓹ꓿ ꓮꓸ ꓫꓵ ꓪꓴꓸ ꓠꓬꓲ ꓪꓴ-ꓢ ꓕꓳ ꓶ ꓗꓪ ꓠꓴ ꓕꓱ ꓡꓱ ꓬꓰ ꓐꓯˍ ꓟ ꓐꓯ ꓘꓶꓽ ꓕꓲ ꓘꓶꓽ ꓡꓰ ꓕꓲ ꓘꓶꓽ ꓗꓪ ꓠꓴ ꓚꓵ ꓚꓵ ꓓꓵꓽ ꓙ ꓠꓬꓲ ꓠꓲꓹ ꓟ ꓓꓵꓽ ꓙ ꓡꓰ ꓝꓴꓲ ꓬꓰ ꓓꓰ ꓮ ꓡꓲ ꓢꓲ ꓘꓶꓽ ꓘꓹ ꓓꓴ ꓙꓳˍ ꓡ ꓓꓻ ꓒ ꓥ ꓡ ꓓꓻ ꓒ ꓒꓬꓱꓼ ꓡ ꓟꓽ ꓓ꓿ ꓮ ꓡꓲꓳ ꓐꓯ ꓠꓬ ꓬꓰ-ꓢꓴ ꓡꓰ ꓟ-ꓕꓲ 5 ꓕꓱ 34 ꓝꓲ ꓗꓪ ꓦ ꓗꓪ ꓟꓬ ꓐꓲ ꓓꓳ ꓢꓴ ꓠꓽ ꓶꓼ ꓙꓳ ꓫꓱꓹ ꓙꓳˍ ꓡꓳ꓿ ꓬꓲ ꓪꓽ ꓔꓯ ꓪꓴ-ꓢ ꓡꓰ ꓠꓲꓹ ꓗꓴ ꓖꓶˍ ꓥꓳ꓿ ꓦ ꓗꓪ ꓞꓳ ꓫꓸ ꓥ ꓟ ꓚꓬꓹ ꓟꓶ ꓢꓴ ꓠꓽ ꓶꓼ ꓙꓳ ꓫꓱꓹ ꓙꓳ꓿ ꓞꓳ ꓫꓸ ꓐꓯˍ ꓟ ꓠꓬ ꓪꓴ-ꓢ ꓐꓯˍ ꓟ ꓡꓰ ꓐꓰ ꓥꓪ ꓟꓽ ꓐꓲ ꓜꓲ ꓐꓯˍ ꓟ ꓠꓲꓹ ꓟ ꓠꓯꓸꓼ ꓗꓪ ꓠꓲꓹ ꓘꓪ ꓟꓽ ꓫꓵ ꓟꓽ ꓪꓴꓽ ꓓꓰ ꓡꓰ ꓢꓲ ꓮ ꓡꓲ ꓡꓰ ꓪꓴ-ꓢ ꓐꓯˍ ꓟ ꓡꓰ ꓐꓰ ꓬꓰ ꓟꓽ ꓐ ꓡ ꓐꓯˍ ꓟ ꓙꓽ ꓣꓳˍ ꓟ ꓠꓲꓹ ꓟ ꓗꓪ ꓐꓰ ꓦ ꓗꓪ ꓟꓬ ꓐꓲ ꓓꓳ ꓠꓲꓹ ꓟ ꓫꓸ ꓢꓴ ꓠꓬ ꓶꓼ ꓙꓳ ꓫꓱꓹ ꓙꓳˍ ꓥ꓿ ꓟꓴꓽ ꓗꓪ ꓗꓴꓷꓼ ꓠꓽ ꓬꓲ ꓪꓽ ꓔꓯ ꓟ ꓥ ꓡꓳ ꓙꓳ꓿ ꓥ ꓪꓴꓽ ꓟꓳꓻ ꓗꓪ ꓛꓬ ꓢꓲ ꓝꓮꓲ ꓕꓲ ꓘꓶ ꓫꓵꓻ ꓢꓴ ꓐꓱ ꓶ ꓪꓽ ꓘꓴˍ ꓟ ꓔꓯ ꓟꓳꓸ꓿ ꓟ-ꓕꓲ 23 ꓕꓱ 29 ꓝꓲꓸ ꓗꓪ ꓒ-ꓡꓲ-ꓢꓷ ꓐꓴ ꓙꓵꓽ ꓗ ꓒ ꓐꓴ ꓠꓬ ꓙꓵꓻ ꓫꓬꓹ ꓢꓴ ꓐꓴ ꓡꓱꓼ ꓜꓳ ꓫꓬꓹ ꓑꓱꓸ ꓥ ꓙꓳ꓿ ꓮꓽ ꓠꓱ ꓗꓪ ꓟ ꓬꓲ-ꓡꓲ-ꓫꓸ ꓐꓴ ꓡꓱꓼ ꓜꓳ ꓟꓲ ꓓꓳꓽ ꓙꓳ ꓢꓴ ꓟꓷꓽ ꓠꓷꓹ ꓝꓸ ꓢꓴ ꓬꓲ ꓫꓵꓽ ꓙꓵꓽ ꓡꓱꓼ ꓜꓳ ꓡꓱꓼ ꓜꓳ ꓟꓷꓽ ꓠꓷꓹ ꓝꓸ ꓒꓽ ꓕꓱ ꓡꓱꓼ ꓜꓳ ꓟ ꓥ ꓠꓴꓽ ꓕꓽ ꓠꓬꓹ ꓚꓬ ꓐꓯ ꓕꓲ ꓡꓬ ꓟ ꓢꓰꓼ ꓩꓴ ꓟ ꓐꓯ ꓢꓲ ꓠꓲ ꓡꓱꓼ ꓜꓳ ꓟ ꓔꓯ ꓥ ꓥ ꓐꓰ ꓠꓲꓹ ꓬꓲ ꓐꓲ ꓫꓴꓽ ꓠꓲ ꓮꓽ ꓘꓶꓸ ꓫꓬꓹ ꓚꓬ ꓙꓳ꓿ ꓮ ꓡꓲ ꓥ ꓟꓲ ꓬꓰ-ꓢꓴ ꓠꓲ ꓜꓳꓽ ꓐꓯ ꓟꓽ ꓐꓯ꓿ ꓠꓲꓹ ꓟ ꓠꓬꓲꓽ ꓔꓱꓹ ꓣꓱꓽ ꓢꓴ ꓠꓴ ꓪꓽ ꓠꓽ ꓫꓸ ꓙꓵˍ ꓥꓳ ꓙꓳ꓿ ꓫꓵꓻ ꓢꓴ ꓐꓱ ꓶ ꓔꓯ ꓟꓳꓸ ꓡꓳꓸ ꓠꓬ ꓕꓯ ꓮ ꓟꓶ ꓣꓳ ꓜꓶꓻ ꓣꓳ ꓦꓬꓼ ꓠꓬꓲ ꓗꓪ ꓞꓳ ꓤ ꓕꓲ ꓣꓳ ꓫꓵꓻ ꓡ ꓕꓽ ꓢꓲ ꓪꓰ ꓟ ꓠꓬ ꓕꓲ ꓪꓴꓻ ꓕꓲ ꓚꓳ ꓟ ꓠꓴ ꓠꓬꓲ ꓐꓯ ꓛꓲ ꓫꓬꓹ ꓥ꓿ ꓦꓲ ꓦ ꓬꓲ ꓔꓴ ꓡꓰ ꓐꓯ ꓢꓲ ꓥ꓿ ꓕꓱ ꓡꓱ ꓕꓳ ꓪꓴꓽ ꓙꓲ ꓬꓲ ꓟꓲ ꓤ ꓐꓳ ꓠꓲ ꓕꓱ ꓡꓱ ꓗꓷ ꓩꓴ ꓡ ꓓꓴ ꓟ ꓖꓴ ꓟ ꓑ ꓕꓬ ꓕꓱ ꓡꓱ ꓔꓯ ꓝꓮꓲ ꓓꓴ ꓟ ꓝꓮꓲ ꓐꓯ ꓖꓴ ꓟꓽ ꓓ ꓟ ꓠꓴ ꓟꓽ ꓝꓮꓲ ꓢꓲ ꓠꓲ ꓠꓴ ꓒꓴ ꓟ ꓪꓴꓸ ꓗꓪ ꓕꓲ ꓒꓵꓹ ꓖꓴ ꓡꓰ ꓝꓲ ꓖꓴ ꓡꓰ ꓕꓯ ꓠꓴ ꓐꓱ ꓶ ꓮꓸ ꓫꓵ ꓙꓲ ꓖꓴ ꓙꓳ꓿ ꓳꓸ ꓟ ꓠꓴ ꓒꓴ ꓟ ꓮꓽ ꓟ ꓐꓱ ꓶ ꓙꓲ ꓖꓴ ꓙꓳ꓿ ꓠꓴ ꓢꓪꓸ ꓠꓬꓲ ꓢꓪꓸ ꓠꓬꓲ ꓢꓪꓸ ꓠꓬꓲ ꓕꓯ ꓢꓲ ꓪꓰ ꓔꓲ ꓟ ꓠꓽ ꓠꓬ ꓢꓶꓽ ꓕꓲ ꓛꓳꓽ ꓛꓳꓽ ꓗꓹ ꓓꓴ ꓓꓰꓽ ꓥ꓿ ꓖꓳ ꓡꓱ ꓦ ꓑ ꓡꓱꓼ ꓜꓳ ꓫ ꓖꓴ ꓡꓰ ꓟꓽ ꓙꓳ꓾ ꓮ ꓗꓪ ꓡꓰ ꓟꓽ ꓶꓻ ꓩꓴ ꓮꓸ ꓓꓲꓽ ꓫ꓿ ꓖꓳ ꓡꓱ ꓠꓬꓲ ꓢꓲ ꓪꓰ ꓪꓴꓻ ꓒꓵꓽ ꓟ 203 ꓒꓵꓽ ꓖꓴꓽ ꓒꓵꓽ ꓟ ꓪꓴꓸ ꓗꓪ ꓐꓬꓱꓽ ꓟ ꓗꓪ ꓜꓽ ꓓꓴ ꓗꓪ ꓥ ꓮꓸ ꓫꓵ ꓗꓪ ꓥ ꓪꓴꓸ ꓗꓪ ꓗꓸ ꓠꓯꓸ ꓢ ꓜꓰꓽ ꓓꓻ ꓟ ꓟꓶꓽ ꓛꓵꓽ ꓟꓶꓽ ꓬꓲꓻ ꓔꓯ ꓥ ꓬꓲ ꓙ ꓕꓽ ꓮ ꓠꓬ ꓙꓲ ꓖꓴ ꓙꓳ꓿ ꓖꓳ ꓡꓱ ꓥ ꓟꓲ ꓢꓲ ꓪꓰ ꓟ ꓔꓯ ꓕꓲ ꓪꓴꓻ ꓪꓴꓻ ꓚꓳ ꓥ ꓬꓲ ꓤ ꓟꓴꓽ ꓗꓪ ꓕꓯꓽ ꓢꓲ ꓗꓪ ꓠꓬ ꓬꓲ ꓖꓳ ꓮꓸ ꓫꓵ ꓙꓲ ꓖꓴ ꓟꓽ ꓙꓳ꓿ ꓙꓲ ꓖꓴ ꓙꓳ ꓠꓹ ꓟꓬ ꓗꓪ ꓡꓰ ꓟꓽ ꓣꓱꓽ ꓪ ꓥꓳ ꓢꓯ꓿ ꓪꓴꓸ ꓔꓯ ꓠꓴ ꓕꓲ ꓒꓴ ꓕꓲ ꓒꓯꓼ ꓥꓪ ꓒꓯꓼ ꓛꓲ ꓤ ꓟ ꓟꓶꓽ ꓛꓵꓽ ꓟ ꓟ ꓔꓯ ꓖꓶ ꓩꓴ ꓗꓸ ꓠꓯꓸ ꓢ ꓤ ꓛꓲ ꓡꓳ ꓐꓲ ꓤ ꓟ ꓔꓯ ꓖꓶ ꓩꓴ ꓠꓬ ꓬꓲ ꓒꓵꓽ ꓙꓳˍ ꓡꓳ꓿ ꓙꓲ ꓖꓴ ꓙꓳˍ ꓡꓳ꓿ ꓖꓳ ꓟ ꓠꓬ ꓣꓱꓽ ꓒꓬꓸ ꓟ ꓗꓪ ꓣꓱꓽ ꓪ ꓡꓰˍ ꓟ ꓑꓶꓸ ꓓꓴ ꓣꓳ ꓙꓽ ꓗꓴꓸ ꓠꓲꓹ ꓙꓳˍ ꓟ ꓪꓴꓸ ꓠꓶꓸ ꓕꓱ ꓡꓱ ꓫꓵꓽ ꓗꓪ ꓥ ꓟꓲ ꓫꓵꓻ ꓢꓴ ꓐꓱ ꓶ ꓟꓲꓽ ꓬꓰˍ ꓕꓯ ꓖꓳ ꓗꓪ ꓙꓰˍ ꓕꓯ ꓠꓴ ꓙꓲ ꓖꓴ ꓙꓳˍ ꓟ ꓟꓲꓽ ꓔꓲ ꓩꓴ ꓢ ꓗꓪ ꓣꓳ ꓢꓯꓸ ꓬꓲꓼ ꓡ ꓟ ꓦꓬꓼ ꓠꓬꓲ ꓗꓪ ꓠꓴ ꓕꓱ ꓗꓪ ꓟꓶꓽ ꓛꓵꓽ ꓟꓶꓽ ꓬꓲꓻ ꓔꓯ ꓤ ꓛꓲ ꓡꓳ ꓐꓰ ꓔꓯ ꓕꓱ ꓡꓱ ꓬꓰ ꓙˍ ꓟ ꓑꓶꓸ ꓓꓴ ꓕꓱ ꓟ ꓠꓽ ꓥꓪ ꓔꓯ ꓬꓰ ꓙˍ ꓟ ꓥꓳ꓿ ꓢꓲ ꓒꓽ ꓡꓰ ꓕꓱ ꓡꓱ ꓢꓪꓸ ꓡ ꓟꓽ ꓥ ꓢꓲ ꓮꓸ ꓫꓵ ꓙꓲ ꓖꓴ ꓟꓽ ꓙꓳˍ ꓟ ꓔꓯ ꓕꓱ ꓡꓱ ꓗꓷ ꓡꓰ ꓕꓯ ꓪꓴꓸ ꓟ ꓓꓯꓽ ꓢꓲ ꓗꓪ ꓠꓬ ꓮ ꓟꓶ ꓟ ꓦꓬꓼ ꓠꓬꓲ ꓗꓪ ꓠꓬ ꓮꓸ ꓫꓵ ꓙꓳˍ ꓐꓯ ꓔꓯ ꓢ ꓘꓳꓼ ꓕꓲ ꓧꓪꓹ ꓡꓱꓼ ꓜꓴ ꓫꓬꓹ ꓑꓱ꓿ ꓢ ꓘꓳꓼ ꓕꓲ ꓧꓪꓹ ꓡꓱꓼ ꓜꓴ ꓫꓬꓹ ꓑꓱ ꓢꓲ ꓥ ꓥ ꓐꓯ ꓠꓲ ꓡꓱꓼ ꓜꓴ ꓕꓲ ꓧꓪꓹ ꓫꓬꓹ ꓑꓱ ꓓꓴ ꓟ ꓬꓲ ꓟꓶꓽ ꓬꓲ ꓢꓯꓹ ꓟꓶꓽ ꓗꓪ ꓛꓲ ꓫꓬꓹ ꓑꓱ ꓠꓬ ꓡ ꓢꓴ ꓔꓯ ꓜꓽ ꓓꓴ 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 ꓖꓶ ꓜꓽ ꓠꓬꓲ ꓬꓲ ꓫꓵꓹ ꓙꓵꓽ ꓬꓰ ꓮ ꓗꓪ ꓙꓲ ꓖꓴ ꓙꓳˍ ꓡ ꓠꓴ ꓢꓪꓸ ꓠꓬ ꓥꓳꓽ ꓗꓪ ꓡꓯꓼ ꓫꓴ ꓟꓶ ꓠ ꓔ ꓡ꓿ ꓣꓳ ꓫꓬꓹ ꓣꓳ ꓜꓽ ꓣꓳ ꓡꓱꓼ ꓜꓴ ꓫꓬꓹ ꓑꓱ ꓡ ꓡꓱꓼ ꓜꓴ ꓡꓱꓼ ꓜꓴ ꓮ ꓚꓳꓸ ꓠꓲ ꓫꓸ ꓟꓴ ꓟ ꓥ ꓜꓽ ꓐꓴ ꓠꓴ ꓡꓰ ꓡꓱꓼ ꓜꓴ ꓥꓪ ꓫꓬꓹ ꓑꓱ ꓡ ꓠꓬꓲ ꓐꓯ ꓡ ꓡ ꓟꓽ ꓐꓯ ꓡ꓿ ꓖꓳ ꓡꓱ ꓥ ꓟ ꓑꓶꓸ ꓓꓴ ꓣꓳ ꓢ ꓪ ꓠꓬꓲ ꓢꓲ ꓠꓲ ꓪꓴ-ꓢ ꓤ ꓠꓱ ꓐꓴ ꓠꓽ ꓣꓱꓽ ꓒꓬꓸ ꓟ ꓗꓪ ꓣꓱꓽ ꓠꓹ ꓟ ꓕꓱ ꓟ ꓬꓲ ꓙꓲ ꓖꓴ ꓙꓳˍ ꓥ ꓟꓽ ꓣꓱꓽ ꓟꓽ ꓓ ꓣꓱꓽ ꓠ ꓔ ꓥ ꓮꓽ ꓔꓳ ꓮꓸ ꓙꓬ ꓡꓳ ꓩ ꓪꓽ ꓡꓰ ꓟꓲꓽ ꓦꓲ ꓡꓱ ꓙꓱꓽ ꓔꓯꓹ ꓙꓰˍ ꓟ ꓟꓲꓽ ꓦꓲ ꓫꓵꓸ ꓫꓵꓸ ꓢꓴ ꓠꓬ ꓕꓳ ꓶ ꓕꓳ ꓘꓶꓻ ꓶꓼ ꓫ ꓟꓶ ꓡꓰˍ ꓥꓳ ꓐꓯˍ ꓟ ꓡꓰ ꓐꓰ ꓙꓲ ꓖꓴ ꓟꓽ ꓙꓳˍ ꓟ ꓟꓲꓽ ꓗꓪ ꓮꓽ ꓘꓶꓸ ꓟꓽ ꓣꓱꓽ ꓒꓬꓹ ꓠꓽ ꓟ ꓠꓬ ꓮꓽ ꓘꓶꓸ ꓣꓳ ꓚꓲˍ ꓥ꓿ ꓕꓱ ꓟ ꓟꓲꓽ ꓣꓳ ꓐꓱ ꓧꓪꓸ ꓛꓲ ꓓꓴ ꓥ꓿ ꓬꓲ ꓙꓲ ꓖꓴ ꓬꓲ ꓣꓱꓽ ꓬꓯꓼ ꓖꓴ ꓔꓶꓸ ꓗꓪ ꓣꓳ ꓪ ꓡꓰ ꓝꓲ ꓐꓯˍ ꓟ ꓥ ꓪ꓿ ꓝꓮꓲ ꓕꓲ ꓟ ꓪꓴ-ꓢ ꓚꓳ ꓑꓸ ꓟꓲꓽ ꓬꓴ-ꓔ 1 ꓕꓱ 12 ꓝꓲꓸ ꓠꓯꓸꓼ ꓗꓪ ꓡꓳꓸ ꓠꓬ ꓕꓯ ꓪꓴ-ꓢ ꓟꓲꓽ ꓣꓱꓽ ꓢꓴ ꓪꓴ-ꓢ ꓚꓳ ꓑꓸ ꓚꓳ ꓟ ꓕꓲ ꓜꓴꓻ ꓟ ꓔꓯ ꓐꓯ ꓡ ꓪ꓿ ꓕꓲ ꓐꓱ ꓐꓱ ꓟ ꓠꓬ ꓚꓲꓸ ꓛꓬ ꓦꓰꓼ ꓟ ꓐꓱ ꓶ ꓟꓲꓽ ꓣꓱꓽ ꓢꓴ ꓙꓳˍ꓿ ꓥ ꓘꓴ ꓜꓲ ꓞꓳ ꓗꓪ ꓔꓬ ꓟ ꓑꓶꓸ ꓓꓴ ꓘꓴ ꓜꓲ ꓞꓳ ꓠꓲ ꓥꓪ ꓔꓯ ꓦꓵꓻ ꓙ ꓡ ꓝꓲ꓾ ꓞꓲ ꓐꓱ ꓕꓲ ꓐꓱ ꓟ ꓔ ꓑꓳꓸ ꓔꓯꓹ ꓡ ꓝꓲ꓾ ꓜꓽ ꓓꓴ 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 ꓥꓪ ꓔꓯ ꓖꓶ ꓜꓽ ꓡ ꓝꓲ꓿ ꓠꓴ ꓠꓲꓹ ꓟ ꓠꓯꓸꓼ ꓗꓪ ꓕꓱ ꓡꓱ ꓓꓵꓽ ꓙꓽ ꓢꓲ ꓘꓴ ꓜꓲ ꓞꓳ ꓟꓸ ꓒ ꓬꓰˍ ꓡ꓿ ꓶꓼ ꓓꓳ ꓫꓱꓹ ꓓꓳ ꓚꓳ ꓬꓰˍ ꓟ ꓗꓪ ꓥ ꓕꓱ ꓗꓪ ꓙꓰ ꓕꓯ ꓕꓱ ꓡꓱ ꓖꓶ ꓡ ꓝꓲ꓾ ꓕꓱ ꓡꓱ ꓡꓯꓼ ꓫꓴ ꓟ ꓕꓱ ꓡꓱ ꓖꓶ ꓡ ꓝꓲ꓾ ꓠꓴ ꓓꓵꓽ ꓙꓽˍ ꓡ꓿ ꓠꓴ ꓕꓱ ꓡꓱ ꓓꓵꓽ ꓙꓽ ꓢꓲ ꓬꓰˍ ꓥꓳ ꓐꓯ ꓠꓬ ꓠꓴ ꓜꓽ ꓪ ꓚꓱꓹ ꓟ ꓫꓬꓹ ꓟ ꓑꓶꓸ ꓓꓴ ꓠꓴ ꓦꓰꓼ ꓟ ꓟꓸ ꓒ ꓬꓴ-ꓔ ꓕꓳ ꓶ 1 ꓕꓱ 12 ꓝꓲꓸ ꓗꓪ ꓦꓰꓼ ꓟ ꓟꓸ ꓒ ꓦ ꓗꓪ ꓠꓽ ꓟꓽ ꓝꓸ ꓔ꓿ ꓪꓴ-ꓢ ꓔꓯ ꓠꓽ ꓠꓲꓹ ꓠꓵ ꓢꓲ ꓠꓽ ꓟꓽ ꓓꓵꓽ ꓙꓽ ꓠꓬ ꓥ ꓪ ꓜꓽ ꓡ ꓕꓽ ꓓꓻꓳ꓾ ꓥ ꓔꓯ ꓮ ꓡꓲ ꓢꓲ ꓖꓶ ꓤ ꓡ ꓥ ꓢꓲ ꓮ ꓡꓲ ꓢꓲ ꓪ ꓤ ꓡ ꓥ ꓢꓲ ꓐꓯˍ ꓟ ꓚꓴꓽ ꓬꓲꓹ ꓕꓱ ꓡꓱ ꓓꓶꓽ ꓔꓬ ꓟ ꓠꓬ ꓬꓲ ꓖꓴ ꓦꓲ ꓟ ꓧꓪꓽ ꓘꓴ ꓓꓵꓽ ꓐꓱ ꓶ ꓡꓰ ꓗꓷ ꓡꓰˍ ꓥꓳ꓿ ꓖꓳ ꓟ ꓮꓸ ꓫꓵ ꓙꓲ ꓖꓳ ꓟ ꓙꓳ ꓢ ꓖꓪ ꓐꓱ ꓶ ꓠꓬ ꓣꓳ ꓐꓱ ꓶ ꓟꓽ ꓒꓬꓱꓼ ꓡ꓿ ꓪꓴ-ꓢ ꓟꓲꓽ ꓬꓰˍ ꓟ ꓮꓽ ꓙꓵ ꓗꓪ ꓥ ꓟꓲ ꓠꓲꓹ ꓟ ꓠꓯꓸꓼ ꓗꓪ ꓐꓰ ꓢꓲ ꓒꓽ ꓔꓯ ꓠꓲꓹ ꓠꓴˍ ꓟ ꓑꓶꓸ ꓓꓴ ꓥ ꓡꓲ ꓤ ꓐ ꓡ ꓡꓰ ꓪꓴ-ꓢ ꓡꓰ ꓥꓪ ꓔꓯ ꓡꓯꓼ ꓫꓴ ꓮ ꓡꓲ ꓤ ꓖꓴ ꓡ ꓠꓬ ꓖꓳ ꓡꓰ ꓣꓱꓽ ꓙ ꓓꓴ ꓥꓳ ꓐꓯ ꓢꓲ ꓠꓲꓹ ꓟ ꓠꓯꓸꓼ ꓗꓪ ꓓꓵꓽ ꓙꓽ ꓢꓲ ꓠꓵꓻ ꓠꓲꓹ ꓗꓪ ꓐꓰ ꓫꓸ ꓟꓳ ꓠꓲꓹ ꓑꓶꓸ ꓓꓴ ꓕꓱ ꓡꓱ ꓣꓱꓽ ꓙ ꓠꓬ ꓟꓴꓽ ꓗꓪ ꓡꓯꓼ ꓫꓴ ꓠꓬ ꓬꓲ ꓛꓲ ꓕꓲ ꓗꓶꓸˍ ꓟꓲ ꓮꓽ ꓔꓳ ꓟꓽ ꓗꓷ ꓡꓰ ꓐꓯ ꓡꓳ ꓟ꓿ ꓮ ꓕꓯ ꓪꓴ-ꓢ ꓟꓲꓽ ꓬꓰ ꓢꓴ ꓔꓯ ꓟꓳꓸ ꓡꓳꓸ ꓠꓬ ꓕꓯ 1 ꓒꓲ-ꓕꓲ-ꓕꓳ 5 ꓕꓱ 3 ꓝꓲꓸ ꓗꓪ ꓟꓲ ꓠꓯ ꓙꓵꓽ ꓪ ꓙꓱꓽ ꓢꓴˍ ꓡꓰ ꓐꓰ ꓟꓲ ꓠꓯ ꓟꓲ ꓓꓳꓽˍ ꓡꓰ ꓐꓰ ꓟꓲ ꓠꓯ ꓙꓵꓽ ꓪ ꓠꓬ ꓬꓲ ꓜꓲꓽ ꓒ ꓕꓲ ꓣꓳ ꓥꓳ ꓐꓯ ꓥꓳ ꓐꓯ ꓠꓬ ꓬꓲ ꓠꓽ ꓟꓽ ꓡꓵ ꓡ ꓟ ꓥꓪ ꓟ ꓣꓳ ꓔꓯꓹ ꓡꓯ ꓕꓱ ꓟ ꓔꓯꓹ ꓡꓯ ꓕꓱ ꓟ ꓔꓯꓹ ꓙꓰ ꓔꓯꓹ ꓡꓯ ꓔ ꓑꓳꓸ ꓕꓱ ꓡꓱ ꓕꓱ ꓡꓱ ꓙꓵꓽ ꓪ ꓙꓳ ꓙꓳ ꓐꓯ ꓠꓲ ꓕꓱ ꓡꓱ ꓝꓲ ꓠꓬꓹ ꓟ ꓥꓳ꓿ ꓪꓴ-ꓢ ꓡꓰ ꓪꓴꓸ ꓕꓲ ꓫꓵꓽ ꓟ ꓬꓰ ꓟꓽ ꓐꓯˍ꓿ ꓪꓴ-ꓢ ꓟꓲꓽ ꓬꓰ ꓢꓴ ꓕꓲ ꓜꓴꓻ ꓟ ꓔꓯ ꓕꓱ ꓡꓱ ꓔ ꓟ ꓑꓶꓸ ꓓꓴ ꓬꓰ-ꓢꓴ ꓔꓯ ꓛꓳ ꓢꓴ ꓢꓴ ꓕꓲ ꓜꓴꓻ ꓟ ꓥ ꓟꓲ ꓥ ꓥ ꓐꓯ ꓠꓲ ꓕꓱ ꓡꓱ ꓗꓴ ꓠꓬꓹ ꓢꓲ ꓠꓲ ꓛꓲ ꓒꓯꓹ ꓡ ꓗꓪ ꓗꓹ ꓢꓲ ꓠꓲ ꓬꓲ-ꓢꓷ-ꓡꓰ ꓐꓴ ꓠꓽ ꓜꓽ ꓜꓽ ꓕꓽ ꓶ ꓬꓲ ꓔ ꓢꓲ ꓜꓽ ꓪꓴ ꓥ꓿ ꓮ ꓡꓲ ꓢꓲ ꓔ ꓐꓯ ꓐꓱ ꓐꓱ ꓐꓯ ꓙꓲꓽ ꓙꓲꓽ ꓐꓯ ꓕꓲ ꓫꓬꓹ ꓢꓲ ꓛꓲ ꓒꓯꓹ ꓪ ꓗꓪ ꓗꓹ ꓢꓲ ꓠꓲ ꓪꓴꓸ ꓓꓵ ꓤ ꓟ ꓕꓲ ꓞꓳꓹ ꓧꓳꓽ ꓢꓲ ꓠꓲ ꓜꓽ ꓠꓬꓲ ꓪꓴ ꓫꓵꓽ ꓪꓴꓸ ꓡꓰ ꓐꓱ ꓐꓱ ꓐꓯ ꓠꓲ ꓜꓽ ꓘꓹ ꓠꓬꓲ ꓪꓴ ꓫꓵꓽ ꓪꓴꓸ ꓡꓰ ꓬꓲ ꓪꓴ ꓫꓬꓹ ꓐ꓿ ꓔ ꓤ ꓠꓴ ꓡꓰ ꓟꓽ ꓔꓴ ꓡ ꓥ ꓡꓰ ꓟꓽ ꓔꓴ ꓡ ꓥ ꓖꓶ ꓟꓲ ꓢ ꓬꓯꓼ ꓛꓳꓽ ꓒꓯꓹ ꓥ ꓖꓶ ꓟꓲ ꓢ ꓬꓯꓼ ꓛꓳꓽ ꓒꓯꓹ ꓮꓸ ꓫꓵ ꓐꓯ ꓢꓲ ꓠꓲ ꓠꓲꓹ ꓟ ꓪꓴꓽ ꓪꓴꓽ ꓠꓬꓲ ꓟꓲ ꓓꓳꓽ ꓙꓳ ꓙꓳ ꓐꓯ ꓠꓲ ꓪꓴꓸ ꓡꓰ ꓓꓵꓽ ꓙꓽ ꓪꓴꓸ ꓔ ꓬꓰ-ꓢꓴ ꓔꓴ ꓡ ꓢꓲ ꓮꓸ ꓫꓵ ꓬꓰ ꓬꓲ ꓛꓳꓽ ꓒꓯꓹ ꓐꓴ ꓔꓯ ꓛꓲ ꓒꓯꓹ ꓞꓲꓼ ꓕꓲ ꓣꓳ ꓕꓲ ꓣꓳ ꓛꓲ ꓕꓲ ꓣꓳ ꓕꓲ ꓣꓳ ꓢꓲ ꓕꓱ ꓡꓱ ꓬꓰ ꓩꓴ ꓡ꓿ ꓠꓬꓲꓸ ꓟꓲ ꓪꓴ-ꓢ ꓚꓳ ꓑꓸ ꓚꓳ ꓟ ꓕꓱ ꓡꓱ ꓜꓴꓻ ꓟ ꓠꓬ ꓢꓴ ꓠꓲꓹ ꓣꓱꓽ ꓙ ꓡ ꓠꓹ ꓟ ꓪꓴꓸ ꓠꓬꓲ ꓟꓽ ꓥ꓿ ꓮ ꓡꓲ ꓥ ꓟꓲ ꓠꓴ ꓠꓲꓹ ꓢꓲ ꓠꓲ ꓠꓴ ꓟꓲꓸ ꓙꓬ ꓙꓰ ꓮ ꓓꓳ ꓤ ꓟ ꓗꓸ ꓠꓯꓸ ꓖꓼ ꓝꓲ꓿ ꓮ ꓣꓳ ꓟ ꓟꓶꓸ ꓕꓯ ꓖꓰ ꓢꓲ ꓠꓲ ꓬꓲ ꓡꓳꓸ ꓒ ꓗꓸ ꓠꓯꓸ ꓕꓵꓼ ꓕꓵꓼ ꓖꓼ ꓢꓴ ꓕꓽ ꓬꓰ ꓐꓯˍ ꓟ ꓬꓲ ꓟꓸ ꓟꓲ ꓥ ꓪ꓿ ꓳꓸ ꓟ ꓠꓬ ꓟꓲ ꓠꓯ ꓙꓵꓽ ꓪ ꓙꓳ ꓢꓴ ꓠꓬ ꓕꓱ ꓡꓱ ꓬꓰˍ ꓥꓳ꓿ ꓖꓳ ꓡꓱ ꓥ ꓟꓲ ꓬꓰ-ꓢꓴ ꓡꓰ ꓟꓸ ꓔ ꓟ ꓠꓬ ꓪꓴꓸ ꓡꓰ ꓟꓽ ꓥ꓿ ꓖꓳ ꓟ ꓕꓯꓽ ꓢꓲ ꓗꓪ ꓡꓳꓸ ꓠꓬ ꓕꓯ ꓟ-ꓕꓲ 23 ꓕꓱ 8 ꓝꓲꓸ ꓠꓯꓸꓼ ꓗꓪ ꓠꓴ ꓪꓽ ꓠꓬ ꓟꓸ ꓒ ꓓꓽ ꓟ ꓕꓽ ꓙꓳ ꓝꓲ꓿ ꓟꓸ ꓒ ꓓꓽ ꓟ ꓠꓬ ꓕꓲ ꓣꓳˍ ꓡꓰ ꓙꓳˍ ꓥ꓿ ꓠꓴ ꓪꓽ ꓠꓽ ꓪꓴ-ꓢ ꓔꓯ ꓮꓽ ꓬꓲꓼ ꓐꓯ ꓬꓳ-ꓢꓴ ꓔꓯ ꓠꓬꓲ ꓤ ꓐꓯ ꓕꓲ ꓡꓰ ꓓꓰꓽ ꓥ ꓕꓲ ꓙꓶꓻ ꓟ ꓓꓰꓽ ꓡ ꓞꓳ ꓥꓳ꓿ ꓥꓳ꓿ ꓕꓱ ꓗꓪ ꓟꓹ ꓟ ꓟꓯꓹ ꓡꓶꓽ ꓠꓲ ꓧꓳꓽ ꓡ ꓢꓴ ꓕꓱ ꓕꓲ ꓜꓴꓽ ꓟ ꓬꓲ ꓤ ꓬꓲ ꓠꓱ ꓕꓲ ꓥꓳ꓿ ꓕꓲ ꓜꓴꓽ ꓟ ꓔꓯ ꓢꓪꓸ ꓠꓬꓲ ꓕꓲ ꓣꓳ ꓛꓳꓽ ꓓꓰ ꓬꓲ ꓢꓯꓼ ꓪꓽ ꓟ ꓕꓲ ꓪꓴꓽ ꓙꓳ ꓡ꓿ ꓣꓳ ꓢꓲ ꓠꓽ ꓣꓳ ꓡꓯꓼ ꓙꓳ꓾ ꓪꓴꓽ ꓢꓲ ꓠꓽ ꓪꓴꓽ ꓡꓯꓼ ꓙꓳ ꓟꓽ ꓥ꓿ ꓪꓴꓸ ꓔꓯ ꓮ ꓬꓲꓼ ꓠꓬꓲ ꓤ ꓐꓯ ꓪꓴꓽ ꓢꓲ ꓮ ꓬꓲꓼ ꓐꓯ ꓪꓴꓸ ꓡꓰ ꓖꓶ ꓠꓲ ꓮ ꓬꓲꓼ ꓟ ꓠꓽ ꓠꓲ ꓮ ꓔꓯ ꓪꓴꓽ ꓟꓯꓻ ꓘꓴꓽ ꓕꓽ ꓠꓽ ꓠꓲ ꓬꓲ ꓔꓯ ꓕꓲ ꓶꓻ ꓟꓯꓻ ꓝꓲ ꓠ ꓔ ꓥꓳ ꓥ꓿ ꓣꓳ ꓣꓳ ꓟ ꓔꓯ ꓕꓲ ꓡꓯꓼ ꓙꓰ ꓤ ꓓꓱꓼ ꓝꓲ ꓠ ꓔ ꓥꓳ꓿ ꓠꓴ ꓪꓴ-ꓢ ꓤ ꓠꓱ ꓙꓲ-ꓢꓴ ꓠꓯꓸꓼ ꓗꓪ ꓠꓬ ꓮ ꓬꓲꓼ ꓠꓬꓲ ꓤ ꓐꓴ ꓕꓲ ꓥ ꓪ꓿ ꓟꓲꓽ ꓙ ꓟꓲꓽ ꓟꓯꓻ ꓟꓲ ꓟꓯꓻ꓾ ꓮ ꓕꓽ ꓢꓲ ꓟꓸ ꓒ ꓟꓲꓽ ꓟꓯꓻ ꓟꓲ ꓟꓯꓻ꓾ ꓬꓲ ꓫꓵꓹ ꓙꓰ ꓘꓴ ꓜꓲ ꓞꓳ ꓗꓪ ꓧꓳꓽ ꓢꓴ ꓘꓶꓸ ꓢꓴ ꓮ ꓡꓲ ꓡꓰ ꓠꓴ ꓔꓯ ꓮ ꓡꓲ ꓟꓯꓻ꓾ ꓛꓲ ꓐꓶ ꓛꓲ ꓟꓲꓽ ꓟꓯꓻ ꓟꓲ ꓟꓯꓻ꓾ ꓛꓲ ꓐꓶ ꓟ ꓕꓲ ꓐꓱ ꓐꓱ ꓕꓲ ꓣꓳ ꓕꓲ ꓫꓬꓼ ꓟꓬꓹ ꓬꓰ ꓗꓪ ꓥ ꓡ ꓛꓲ ꓐꓶ ꓟꓽ ꓢꓳ ꓠꓬ ꓟꓽ ꓢꓷ꓿ ꓐꓯ ꓢꓲꓽ ꓖꓽ ꓗꓴꓸ ꓢꓴ ꓟꓲ ꓐꓯ ꓢꓲꓽ ꓟꓲꓽ ꓟꓯꓻ꓾ ꓡꓲꓸ ꓖꓽ ꓗꓴꓸ ꓢꓴ ꓟꓲ ꓡꓲꓸ ꓟꓲꓽ ꓟꓯꓻ ꓟꓯꓻ꓿ ꓪꓴꓸ ꓡꓰ ꓮ ꓟꓴ ꓪꓴ-ꓢ ꓡꓰ ꓠꓴ ꓔꓯ ꓡꓯꓼ ꓫꓴ ꓮ ꓡꓲ ꓕꓲ ꓫꓵꓽ ꓟ ꓐꓱ ꓖꓶ ꓔ ꓠꓬ ꓖꓳ ꓕꓲ ꓫꓵꓽ ꓟ ꓟꓽ ꓪꓴꓻ ꓤ ꓢꓲ ꓡꓲ ꓐꓰ ꓪꓴ-ꓢ ꓔꓯ ꓫꓸ ꓟꓳ꓿ ꓕꓱ ꓗꓪ ꓟꓴꓽ ꓖꓪꓽ ꓖꓪ ꓗꓴꓸ ꓢꓴ ꓞꓳ ꓡꓯꓸ ꓪꓽ ꓡꓯꓸ ꓐꓴ ꓡꓶꓸ ꓑ ꓵ ꓢꓴ ꓮ ꓡꓲ ꓕꓲ ꓣꓳ ꓥ ꓟꓲ ꓖꓳ ꓡꓱ ꓥꓳ꓿ ꓪꓴ-ꓢ ꓡꓰ ꓥꓪ ꓔꓯ ꓕꓲ ꓛꓶꓸ ꓤ ꓙꓳ ꓔꓬ ꓢꓯꓸ ꓔꓬ ꓢꓲ ꓡ ꓠꓬꓲ ꓪꓴ-ꓢ ꓟꓲꓽ ꓗꓪ ꓘꓳꓽ ꓪꓴꓸ ꓟꓳ ꓢꓴ ꓐꓴ ꓠꓲ ꓕꓱ ꓡꓱ ꓕꓱ ꓡꓱ ꓬꓰ ꓡꓯ ꓐꓯ ꓟꓽ ꓑꓶꓸ ꓓꓴ ꓥ ꓖꓶ ꓠꓲ ꓠꓲꓹ ꓡꓱꓼ ꓡꓱ ꓔꓲ ꓬꓰ ꓥꓳ꓿ ꓪꓴ-ꓢ ꓥꓪ ꓔꓯ ꓢꓯꓸ ꓔꓬ ꓝꓸ ꓠꓬꓲ ꓫꓸ ꓟꓳ ꓮ ꓡꓯꓼ ꓗꓴ ꓮ ꓡꓯꓼ ꓥꓪ ꓖꓶ ꓕꓱ ꓡꓱ ꓔꓲ ꓬꓰ ꓥꓳ ꓐꓯ ꓕꓯ ꓟꓴꓽ ꓗꓪ ꓕꓯꓽ ꓢꓲ ꓗꓪ ꓡꓯꓼ ꓫꓴ ꓙꓳ ꓥꓳ ꓟꓽ ꓥ꓿ ꓟꓽ ꓥ ꓢꓲ ꓠꓲ ꓚꓲ ꓛꓬ ꓠꓽ ꓟꓽ ꓓ ꓢꓴ ꓠꓲꓹ ꓟꓽ ꓓ ꓟꓽ ꓢ ꓬꓰ ꓡꓯ ꓐꓯ ꓠꓲ ꓚꓲ ꓛꓬ ꓠꓽ ꓙꓰ ꓠꓲꓹ ꓟꓽ ꓫꓵ ꓠꓲꓹ ꓟ ꓠꓯꓸꓼ ꓗꓪ ꓗꓹ ꓟꓽ ꓛꓵꓽ ꓢꓲ ꓬꓰ ꓥꓳ ꓐꓯ ꓠꓬ ꓟꓴꓽ ꓗꓪ ꓡꓯꓼ ꓫꓴ ꓟꓽ ꓙꓳ꓿ ꓖꓳ ꓡꓱ ꓥ ꓟ ꓑꓶꓸ ꓓꓴ ꓣꓳ ꓠꓬ ꓮꓸ ꓫꓵ ꓗꓪ ꓥ ꓟꓲ ꓬꓲ ꓖꓳꓽ ꓟꓽ ꓘꓶꓻ ꓡꓰ ꓠꓹ ꓟ ꓟꓴꓽ ꓖꓪ ꓕꓲ ꓛꓱ ꓫꓱꓸ ꓖꓶ ꓥ ꓟꓲ ꓧꓳꓽ ꓢꓴ ꓡꓰ ꓐꓴ ꓡꓰ ꓣꓳ ꓔꓯ ꓪꓴꓸ ꓡ ꓥ ꓟꓲ ꓥꓪ ꓠꓴ ꓪꓴꓸ ꓡ ꓠꓬꓲ ꓫꓸ ꓟꓴ ꓥ ꓖꓳ ꓡꓱ ꓔꓲ ꓓꓵꓽ ꓙꓽ ꓔꓬ ꓥꓪ ꓗꓹ ꓛꓲ ꓠꓲꓹ ꓟꓽ ꓓꓳ ꓐꓯ ꓢꓲ ꓪꓴ-ꓢ ꓠꓯꓸꓼ ꓗꓪ ꓪꓴ-ꓢ ꓟꓲꓽ ꓗꓪ ꓠꓽ ꓗꓹ ꓛꓲ ꓠꓲꓹ ꓡꓳ ꓡꓳ ꓡꓰ ꓕꓱ ꓡꓱ ꓣꓱꓽ ꓙ ꓟ ꓡ ꓟꓴꓽ ꓗꓪ ꓡꓯꓼ ꓫꓴ ꓬꓲ ꓓꓽ ꓟ ꓙꓳˍ ꓥꓳ꓿ ꓖꓳ ꓡꓱ ꓥ ꓟꓲ ꓲ ꓡꓲ ꓡ ꓲ ꓡꓲ ꓗꓸ ꓠꓯꓸ ꓢ ꓢꓲ ꓥ ꓔꓲ ꓥ ꓓꓰꓽ ꓥ ꓔꓲ ꓥ ꓓꓰꓽ ꓬꓲ ꓫꓵꓹ ꓙꓰ ꓵ ꓠꓵ ꓠꓲ ꓜꓽ ꓚ ꓪꓴꓽ ꓚ ꓟ ꓗꓪ ꓥ ꓟꓲ ꓖꓳ ꓡꓱ ꓥꓳ꓿ ꓕꓲ ꓐꓱ ꓐꓱ ꓮꓽ ꓚ ꓡꓰ ꓟꓽ ꓚ ꓔꓬ ꓕꓲ ꓐꓱ ꓐꓱ ꓮꓽ ꓞꓳꓹ ꓕꓲ ꓮꓸ ꓔꓳꓸ ꓞꓹ ꓠꓲ ꓟꓽ ꓓ ꓟꓴꓽ ꓘꓴꓽ ꓢꓲ ꓠꓲ ꓟꓽ ꓓ ꓮ ꓣꓳ ꓠꓬꓲꓸ ꓟꓬ ꓡꓰ ꓔꓲ ꓗ ꓡ ꓟꓵ ꓥ ꓕꓲ ꓫꓸ ꓤ ꓡꓰ ꓐꓯ ꓠꓲ ꓠꓲꓹ ꓟ ꓜꓲꓽ ꓟꓽ ꓓ ꓠꓲ ꓕꓲ ꓔ ꓕꓽ ꓠꓬꓲ ꓙꓳ ꓡꓳ ꓙꓲ ꓕꓽ ꓫꓬ ꓵ ꓠꓱ ꓢꓴ ꓔꓯ ꓡꓯꓼ ꓫꓴ ꓟꓽ ꓙꓳ꓿ ꓖꓳ ꓡꓱ ꓥ ꓟ ꓑꓶꓸ ꓓꓴ ꓣꓳ ꓠꓬ ꓮꓽ ꓔꓳ ꓟꓽ ꓞꓳ ꓡꓰ ꓠꓹ ꓟ ꓮ ꓡꓲ ꓬꓲ ꓪ ꓡꓰ ꓠꓲ ꓞꓹ ꓚꓵꓸ ꓮ ꓡꓲ ꓓꓳ ꓪ ꓡꓰ ꓠꓲ ꓞꓹ ꓚꓵꓸ ꓕꓲ ꓚꓳꓽ ꓟ ꓪꓴ-ꓢ ꓠꓲ ꓮ ꓠꓬ ꓛꓲ ꓢꓪꓸ ꓶ ꓦ ꓟ ꓠꓴ ꓟꓽ ꓢꓷ꓿ ꓖꓳ ꓡꓱ ꓥ ꓟ ꓑꓶꓸ ꓓꓴ ꓥ ꓔꓯ ꓖꓶ ꓢꓯꓸ ꓔꓬ ꓝꓲ ꓕꓽ ꓙꓲˍ ꓟ ꓟꓲꓽ ꓤ ꓗꓪ ꓕꓲ ꓡꓰ ꓤ ꓥꓪ ꓜꓶꓻ ꓠꓯꓸꓼ ꓗꓪ ꓬꓰ ꓪ ꓡꓰ ꓠꓬꓲ ꓪꓴ-ꓢ ꓠꓴ ꓔꓯ ꓫꓸ ꓟꓴ ꓕꓱ ꓡꓱ ꓐꓯ ꓕꓯ ꓟꓴꓽ ꓗꓪ ꓡꓯꓼ ꓫꓴ ꓬꓲ ꓓꓽ ꓟ ꓥ ꓪ꓿ ꓮ ꓡꓲ ꓥ ꓟ ꓑꓶꓸ ꓓꓴ ꓬꓲꓼ ꓤ ꓠꓬꓲ ꓤ ꓐꓴ ꓮꓸ ꓫꓵ ꓗꓪ ꓥ ꓟꓲ ꓖꓳ ꓡꓱ ꓠꓬ ꓮ ꓟꓶ ꓮ ꓟꓶ ꓬꓲ ꓟꓶꓽ ꓡꓳꓹ ꓬꓰˍ ꓟ ꓦꓬꓼ ꓠꓬꓲ ꓗꓪ ꓠꓽ ꓠꓴ ꓪꓽ ꓓꓰꓽ ꓙꓳ꓿ ꓢꓴ ꓐꓴ ꓞꓶꓽ ꓐ ꓢ ꓖꓪꓽ ꓢꓴ ꓔꓯ ꓕꓻ ꓫꓵꓽ ꓜꓲꓸ ꓫꓵꓽ ꓖꓶ ꓟꓽ ꓥ꓿ ꓮꓽ ꓠꓱ ꓒ ꓡꓰ ꓢꓲꓹ ꓐꓴ ꓙꓵꓽ ꓗ ꓒ ꓐꓴ ꓥ ꓟꓲ ꓐꓴ ꓞꓶꓽ ꓐ ꓢ ꓠꓬ ꓘꓶꓽ ꓛꓲ ꓗꓪ ꓚ ꓬꓲ ꓙꓱꓽ ꓔ ꓠꓲ ꓓꓴ ꓪ ꓓꓴ ꓪ ꓫꓵꓽ ꓘꓴ ꓒꓴ ꓘꓴ ꓔ ꓠꓲ ꓳ' ꓟꓶꓽ ꓗꓪ ꓔ ꓠꓲ ꓥ ꓥ ꓐꓯ ꓠꓲ ꓑ ꓡꓰ ꓢꓲ ꓐꓴ ꓓꓰꓽ ꓜꓴ ꓟ ꓕꓱ ꓡꓱ ꓬꓰ ꓡꓳ ꓟ ꓪꓴꓽ ꓪꓴꓽ ꓠꓬꓲ ꓬꓲ ꓟꓶꓽ ꓗꓪ ꓖꓲ ꓡꓲ ꓟꓶꓽ ꓖꓲ ꓡꓲ ꓔꓶ ꓠꓬꓲ ꓳ' ꓟ ꓡ ꓤ ꓖꓪ ꓚꓪ ꓡꓰ ꓕꓲ ꓢ ꓐꓴ ꓡꓲ ꓐꓴ ꓚꓪ ꓡꓰ ꓛꓲ ꓝꓲꓸ ꓖꓶ ꓛꓲ ꓕꓲ ꓧꓪ ꓟ ꓪꓴꓸ ꓡꓰ ꓒꓵꓽ ꓠ ꓚꓲ ꓛꓬ ꓔꓯ ꓪꓴꓸ ꓡꓰ ꓓꓳꓹ ꓟꓴ ꓟ ꓕꓱ ꓡꓱ ꓙꓳ ꓡ꓿ ꓬꓰ-ꓢꓴ ꓡ ꓕꓽ ꓡꓰ ꓔ ꓬꓰ-ꓢꓴ ꓐꓰ ꓙꓱ ꓡꓯꓽ ꓘꓳ ꓔꓳꓹ ꓡꓯꓽ ꓘꓳ ꓓꓴ ꓟ ꓓꓰꓳ꓿ ꓬꓰ-ꓢꓴ ꓠꓬ ꓵ ꓠꓲꓹ ꓙꓳ ꓢꓴ ꓙ ꓣꓳ ꓠꓲꓹ ꓙꓳ ꓢꓴ ꓘꓶꓽ ꓘꓹ ꓠꓲꓹ ꓙꓳ ꓢꓴ ꓐꓰ ꓮ ꓡꓲ ꓟꓲ ꓪꓽ ꓡꓰ ꓟꓽ ꓠ ꓟ ꓪꓴꓸ ꓡꓰ ꓗ ꓡ꓿ ꓮ ꓟꓶ ꓣꓳ ꓥ ꓟꓲ ꓬꓰ-ꓢꓴ ꓣꓳ ꓔꓯ ꓣꓴ ꓖꓶ ꓡ ꓓꓴ ꓬꓰ ꓟ ꓦꓬꓼ ꓠꓬꓲ ꓠꓯꓸꓼ ꓗꓪ ꓛꓲ ꓡ ꓕꓽ ꓳ ꓡꓱ ꓫꓵꓽ ꓖꓶ ꓮꓽ ꓘꓶꓸ ꓓꓳ ꓡ ꓠ ꓔ꓿ ꓠꓴ ꓪꓽ ꓟꓸ ꓒ ꓙꓵꓽ ꓪꓴꓸ ꓛꓴ ꓮ ꓠꓬ ꓘꓳꓽ ꓔ ꓙꓳ ꓐꓯ꓾ ꓐꓴ ꓞꓶꓽ ꓗꓪ ꓖꓪ ꓦ ꓙꓳ ꓐꓯ꓾ ꓮ ꓠꓬ ꓢꓳ ꓔ ꓙꓳ ꓐꓯ꓾ ꓮꓸ ꓫꓵ ꓢꓷꓸ ꓔ ꓙꓳ ꓐꓯ꓾ ꓕꓲ ꓡꓰ ꓔꓯ ꓛꓳ ꓟꓳꓻ ꓓꓴ ꓦꓬꓼ ꓠꓬꓲˍ ꓟꓲ ꓟꓲꓽ ꓕꓯꓽ ꓢꓲ ꓗꓪ ꓕꓱ ꓡꓱ ꓑꓲ ꓡ ꓥꓳ꓿ ꓖꓳ ꓡꓱ ꓥ ꓟꓲ ꓬꓰ-ꓢꓴ ꓠꓲ ꓟ-ꓕꓲ 23 ꓕꓱ 8 ꓝꓲꓸ ꓗꓪ ꓐꓯ ꓤ ꓠꓴ ꓪꓽ ꓗꓳ ꓡꓳ ꓗꓪ ꓟꓲ ꓓꓳꓽ ꓧꓪ ꓒ ꓕꓽ ꓬꓰ꓾ ꓒ-ꓡꓲ-ꓢꓲ ꓐꓴˍ ꓡꓰ ꓐꓰ ꓕꓽ ꓬꓰ꓾ ꓥ ꓥ ꓐꓯ ꓠꓲ ꓕꓱ ꓡꓱ ꓖꓪꓽ ꓡ꓿ ꓳ ꓡꓱ ꓫꓵꓽ ꓘꓳꓻ ꓬꓰ ꓠ ꓠꓯ ꓬꓲ ꓡꓲ ꓙꓶꓻ ꓔꓯ ꓖꓪꓽ ꓠ ꓔ ꓠꓯ ꓖꓳ ꓡꓱ ꓖꓶ ꓠꓲ ꓖꓳ ꓡꓱ ꓠ ꓢꓴ ꓠꓲ ꓬꓲ ꓫꓵꓹ ꓙꓵꓽ ꓟ ꓙꓵꓽ ꓪ ꓟ ꓙꓵꓽ ꓣꓳ ꓔꓯꓹ ꓓꓰꓽ ꓙꓳ ꓡ ꓠ ꓟꓸ ꓒ ꓟ ꓟꓽ ꓡ ꓔ ꓑꓳꓸ ꓪꓴꓸ ꓡꓯ ꓐꓯ ꓠꓲꓸ ꓐꓯ ꓟꓲꓽ ꓬꓰ ꓟꓽ ꓠꓸ ꓛꓲ ꓠꓲ ꓠꓬꓲꓸ ꓟꓲ ꓪꓴ-ꓢ ꓤ ꓠꓱ ꓠꓯꓸꓼ ꓗꓪ ꓠꓽ ꓟꓸ ꓒ ꓙꓳˍ ꓠꓬ ꓟꓸ ꓒ ꓖꓳ ꓓꓱ ꓔꓲꓽ ꓠ ꓔ ꓐꓯ ꓡꓯ꓿ ꓖꓳ ꓓꓱ ꓔꓲꓽ ꓠ ꓔ ꓟꓸ ꓒ ꓔꓲꓹꓳ꓿ ꓟꓸ ꓒ ꓟꓽ ꓙꓳ ꓠꓬ ꓟꓲꓽ ꓙ ꓢꓴ ꓔꓲꓹ꓾ ꓟꓲꓽ ꓙ ꓢꓴ ꓖꓳ ꓟꓽ ꓙꓳ ꓥꓳ ꓐꓯ ꓠꓬ ꓞꓳ ꓑ ꓤ ꓗꓪ ꓙꓳ ꓦ ꓡꓱ ꓐꓳ ꓓꓳꓹ ꓫꓵꓽ ꓔꓲꓹ ꓩꓴ꓿ ꓞꓳ ꓑ ꓤ ꓖꓳ ꓟꓽ ꓙꓳ ꓥꓳ ꓐꓯ ꓠꓬ ꓤ ꓟꓶ ꓤ ꓠꓲ ꓖꓶ ꓖꓳ ꓓꓱ ꓔꓲꓹ꓿ ꓐꓹ ꓐ ꓐꓰ ꓢꓲꓽ ꓫꓬ ꓟ ꓟꓲ ꓗꓪ ꓐꓰ ꓣꓳ ꓠꓽ ꓪꓴ-ꓢ ꓤ ꓠꓱ ꓕꓲ ꓥ ꓟ ꓑꓶꓸ ꓓꓴ ꓕꓱ ꓡꓱ ꓟꓲꓽ ꓟ ꓠꓽ ꓠꓲ ꓠꓴ ꓡꓰ ꓣꓱꓽ ꓙꓲ ꓥ ꓡꓰ ꓣꓱꓽ ꓙꓲ ꓕꓱ ꓡꓱ ꓥ꓿ ꓖꓳ ꓡꓱ ꓥ ꓟꓲ ꓕꓱ ꓟ ꓟꓽ ꓡ ꓔ ꓑꓳꓸ ꓠꓽ ꓮꓸ ꓫꓵ ꓡꓰ ꓬꓰ ꓟ ꓓ ꓟ ꓣꓳ ꓠꓽ ꓫꓵꓻ ꓪꓽ ꓖꓶ ꓘꓴ ꓟꓽ ꓓ ꓟ ꓮꓸ ꓫꓵ ꓖꓶ ꓬꓰ ꓟꓽ ꓓ ꓟ ꓪꓴꓸ ꓡꓲ ꓟꓯꓻ ꓔꓬ ꓟ ꓔꓯ ꓠꓬ ꓒ-ꓡꓲ-ꓢꓲ ꓡꓰ ꓐꓰ ꓗꓷ ꓡ ꓟ ꓑꓶꓸ ꓓꓴ ꓪꓴ-ꓢ ꓢꓲ ꓒꓽ ꓠꓲ ꓥ ꓡ ꓟ ꓐꓯ ꓡ꓿ ꓠꓴ ꓟꓽ ꓠꓬꓹ ꓖꓶ ꓠꓴ ꓗꓪ ꓡꓯꓼ ꓟꓽ ꓕꓱ ꓕꓽ ꓡꓯꓼ ꓕꓱ ꓢꓴ ꓔꓯ ꓬꓰ ꓝꓲ ꓬꓲ ꓙꓲꓽ ꓟ ꓕꓽ ꓗꓳꓸ ꓙꓰ ꓝꓲ ꓐꓯˍ ꓟ ꓬꓲ ꓟꓸ ꓟꓲꓽ ꓥ꓿ ꓮ ꓪ ꓪꓴ-ꓢ ꓟꓲꓽ ꓬꓰ ꓢꓴ ꓔꓯ ꓟꓳꓸ ꓡꓳꓸ ꓠꓬ ꓕꓯ 2 ꓕꓲ-ꓟꓳ-ꓕꓲ-ꓪꓴ ꯊꓳ 2 ꓕꓱ 24 ꓝꓲ ꓠꓯꓸꓼ ꓗꓪ ꓢꓯꓼ ꓡꓯꓽ ꓘꓳˍ ꓟ ꓚꓳ ꓑꓸ ꓪꓴ-ꓢ ꓟꓲꓽ ꓠꓽ ꓮꓽ ꓘꓶꓻ ꓬꓰ ꓔꓬꓳ꓿ ꓢꓯꓼ ꓠꓽ ꓢꓯꓼ ꓡꓯꓽ ꓘꓳ ꓔꓬ ꓪꓽ ꓡꓰ ꓪꓽ ꓠꓲꓹ ꓟꓽ ꓫꓵ ꓘꓴ ꓜꓲ ꓞꓳ ꓬꓲ ꓗꓪ ꓗꓪ ꓙꓰ ꓬꓲ ꓧꓹ ꓧꓹ ꓙꓰ ꓬꓲ ꓐꓱ ꓐꓱ ꓖꓶˍ ꓟ ꓮꓽ ꓟ ꓡꓰ ꓬꓰˍ ꓡ꓿ ꓘꓴ ꓜꓲ ꓞꓳ ꓠꓽ ꓬꓰ ꓟꓽ ꓗꓴꓸ ꓡꓯ꓿ ꓪꓴ-ꓢ ꓚꓳ ꓑꓸ ꓚꓳ ꓟ ꓕꓲ ꓜꓴꓽ ꓟ ꓠꓲ ꓬꓰˍ ꓥꓳ꓿ ꓪꓴ-ꓢ ꓟꓲꓽ ꓬꓰ ꓢꓴ ꓜꓴꓽ ꓟ ꓠꓲ ꓬꓲ ꓗꓪ ꓗꓪ ꓖꓶ ꓬꓲ ꓠꓲ ꓗꓪ ꓬꓲ ꓧꓹ ꓧꓹ ꓖꓶ ꓬꓲ ꓠꓲ ꓧꓹ ꓥꓳ꓿ ꓕꓱ ꓟ ꓮꓸ ꓫꓵ ꓪꓴꓸ ꓠꓬꓲ ꓥ ꓡ꓿ ꓬꓰ-ꓢꓴ ꓠꓲ ꓠꓬꓲ ꓟꓴꓽ ꓗꓪ ꓛꓲˍ ꓥꓳ ꓐꓰ ꓪꓴ-ꓢ ꓕꓳ ꓶ ꓗꓪ ꓙꓳˍ ꓡ꓿ ꓖ-ꓡ-ꓕꓲ-ꓬ ꓕꓳ ꓶ 5 ꓕꓱ 21 ꓝꓲ ꓗꓪ ꓬꓲ ꓗꓪ ꓗꓪ ꓢꓴ ꓬꓲ ꓧꓹ ꓧꓹ ꓢꓴ ꓬꓲ ꓐꓱ ꓐꓱ ꓢꓴ ꓪꓴ-ꓢ ꓗꓴꓷꓼ ꓗꓪ ꓓꓵꓽ ꓡꓰ ꓟꓽ ꓓ ꓐꓰ ꓔꓶ ꓐꓳ ꓞꓰꓹ ꓦ ꓪ꓿ ꓠꓴ ꓪꓽ ꓕꓲ ꓜꓴ ꓕꓲ ꓢꓯꓼ ꓫꓵꓽ ꓐꓯ ꓢꓲ ꓠꓲ ꓪꓴꓸ ꓡꓰ ꓥ ꓟꓲ ꓬꓲ ꓗꓪ ꓗꓪ ꓬꓲ ꓧꓹ ꓧꓹ ꓟ ꓥ ꓟꓲ ꓠꓬꓲꓽ ꓩꓴꓸ ꓐꓱ ꓓꓴ ꓙꓳˍ ꓥ꓿ ꓪꓽ ꓘꓴ ꓦꓲ ꓗꓪ ꓘꓴ ꓟꓽ ꓓꓰ ꓠꓲ ꓶꓼ ꓜꓻ ꓗꓷ ꓡꓰ ꓟ ꓑꓶꓸ ꓓꓴ ꓪꓴꓸ ꓗꓪ ꓙꓰ ꓟꓽ ꓘꓴ ꓢꓴ ꓞꓳ ꓟꓳꓼ ꓠꓬ ꓠꓲ ꓪꓽ ꓘꓴ ꓦꓲ ꓟ ꓔꓲ ꓗꓪ ꓕꓲ ꓦꓲ ꓫꓬꓹ ꓐꓯ ꓔ ꓠꓲ ꓪꓴꓸ ꓟ ꓠꓬ ꓫꓬꓹ ꓙꓵˍ ꓥꓳ꓿ ꓖꓳ ꓡꓱ ꓥ ꓟꓲ ꓠꓲꓹ ꓢꓲꓽ ꓠꓲꓹ ꓜꓳ ꓢꓲ ꓠꓲ ꓕꓱ ꓟ ꓔꓯ ꓠꓽ ꓕꓲ ꓔ ꓕꓲ ꓞꓲꓼ ꓔ ꓠꓲꓹ ꓟꓽ ꓫꓵ꓾ ꓕꓲ ꓑ ꓪꓽ ꓠꓲꓹ ꓟꓽ ꓫꓵ꓾ ꓠꓲꓹ ꓟ ꓠꓯꓸꓼ ꓗꓪ ꓠꓯꓼ ꓢꓲ ꓗꓷ ꓔꓬ ꓢꓲ ꓠꓲ ꓗꓪ ꓙꓰˍ ꓟ ꓠꓽ ꓪꓴ-ꓢ ꓗꓴꓷꓼ ꓗꓪ ꓓꓵꓽ ꓡꓰꓳ ꓐꓱ ꓫꓵꓽ ꓠꓽ ꓮꓽ ꓗꓪ ꓡꓰ ꓟꓽ ꓙꓳ꓿ ꓢꓯꓼ ꓡꓯꓽ ꓘꓳˍ ꓟ ꓚꓳ ꓑꓸ ꓐꓯˍ ꓟ ꓠꓬ ꓐꓯ ꓔꓳꓹ ꓡꓯꓽ ꓘꓳ ꓐꓯ ꓥꓸ ꓡꓯꓽ ꓘꓳ ꓠꓴ ꓐꓯˍ ꓟ ꓠꓴ ꓕꓲ ꓚꓱꓹ ꓥ ꓐꓯˍ ꓟ ꓥ ꓕꓲ ꓚꓱꓹ ꓪꓴ-ꓢ ꓐꓯ ꓘꓶꓽ ꓗꓪ ꓐꓲˍ ꓡꓰ ꓥꓸ ꓡꓯꓽ ꓘꓳˍ ꓟ ꓚꓳ ꓑꓸ ꓚꓳ ꓟ ꓕꓱ ꓡꓱ ꓫꓬꓼ ꓘꓶꓸ ꓙꓳˍ꓿ ꓠꓬꓲꓸ ꓟꓲ ꓣꓳꓽ ꓠꓽ ꓘꓶꓸ ꓟꓽ ꓙꓰ ꓝꓳꓸ ꓫꓬ ꓟꓽ ꓢꓲ ꓠꓲꓸ ꓐꓯꓼ ꓠꓲꓸ ꓙꓲꓽ ꓗꓪ ꓠꓬ ꓪꓴ-ꓢ ꓚꓳ ꓑꓸ ꓚꓳ ꓟ ꓠꓬ ꓐꓯ ꓡꓯꓽ ꓘꓳ ꓟꓽ ꓕꓻ ꓡꓯꓽ ꓘꓳ ꓟꓽ ꓧꓳꓹ ꓡꓯꓽ ꓘꓳ꓿ ꓖꓳ ꓡꓱ ꓠꓬꓲ ꓟ-ꓕꓲ 24 ꓕꓱ 51 ꓝꓲꓸ ꓗꓪ ꓡꓳꓸ ꓠꓬ ꓕꓯ ꓢꓯꓼ ꓡꓯꓽ ꓘꓳˍ ꓟ ꓚꓳ ꓑꓸ ꓔꓯ ꓠꓬ ꓠꓲꓹ ꓟ ꓠꓬꓲꓽ ꓔꓱꓹ ꓣꓱꓽ ꓢꓴˍ ꓐꓰ ꓕꓲ ꓪꓺꓼ ꓛꓲ ꓛꓲ ꓡꓯꓼ ꓛꓲ ꓢꓲ ꓠꓱ ꓫꓵ ꓟꓸꓼ ꓗꓪ ꓡꓳ ꓩꓴˍ ꓥꓳ꓿ ꓖꓳ ꓡꓱ ꓠꓬꓲ ꓕꓲ ꓠꓬ ꓕꓲ ꓜꓶꓻ ꓡꓱꓸꓼ ꓪꓴ-ꓢ ꓟꓲꓽ ꓬꓲꓻ ꓔꓬ ꓥ ꓟꓲ ꓦꓰꓹ ꓖꓳ ꓮ ꓧꓹ ꓩꓴ ꓟ ꓦꓲ ꓘꓴꓻ ꓟꓯꓻ ꓛꓲ ꓡ ꓓꓴ ꓣꓳ ꓐꓯ ꓤ ꓢꓲ ꓠꓲ ꓘꓳ ꓜꓱꓻ ꓑꓶꓸ ꓕꓼ ꓞꓰꓻ ꓐꓶꓽ ꓬꓰˍ ꓟ ꓡꓰ ꓐꓰ ꓗꓷ ꓡꓰ ꓡ ꓥ꓿ ꓖꓳ ꓡꓱ ꓠꓬꓲ ꓣꓳ ꓪꓴ-ꓢ ꓟꓲꓽ ꓬꓲꓻ ꓢꓴˍ ꓟꓲ ꓮꓽ ꓘꓶꓻ ꓧꓪꓸ ꓛꓲ ꓠꓽ ꓔ ꓥ ꓐꓯ ꓠꓴ ꓟ ꓔꓯ ꓢꓲ ꓖꓳ ꓡꓱ ꓥꓳ꓿ ꓟ-ꓕꓲ 6 ꓕꓱ 7 ꓝꓲꓸ ꓗꓪ ꓪꓽ ꓘꓴˍ ꓟ ꓔꓯ ꓟꓳꓸ꓾ ꓪꓽ ꓘꓴˍ ꓟ ꓔꓯ ꓟꓳꓸ ꓥ ꓟꓲ ꓠꓴ ꓪꓽ ꓠꓬ ꓐꓶꓽ ꓞꓳ ꓐꓴ ꓪꓽ ꓘꓴˍ ꓟ ꓡꓰ ꓐꓰ ꓓꓴ ꓔꓲꓸ ꓓꓴ ꓡꓰ ꓕꓽ ꓪꓽ ꓘꓴ꓿ ꓕꓱ ꓟ ꓮꓸ ꓫꓵ ꓪꓴ-ꓢ ꓗꓪ ꓐꓰ ꓮꓸ ꓫꓵˍ ꓟꓲ ꓟꓽ ꓟꓶ ꓙꓳ꓿ ꓮ ꓠꓯ ꓪꓽ ꓘꓴˍ ꓟ ꓗꓪ ꓓꓴ ꓔꓲꓸ ꓓꓴ ꓡꓰ ꓐꓯˍ ꓟ ꓠꓬ ꓕꓱ ꓟ ꓠꓬ ꓑꓮꓲ ꓗꓪ ꓖꓼ ꓘꓶꓸ ꓙꓳˍ ꓥ꓿ ꓮꓸ ꓫꓵ ꓙꓳˍ ꓐꓯ ꓔꓯ ꓑꓮꓲ ꓗꓪ ꓟꓸ ꓟꓲ ꓟꓸ ꓟꓲ ꓟꓽ ꓟꓲ ꓡꓲ ꓠꓹ ꓟ ꓐꓱ ꓪꓽ ꓘꓴ ꓙ ꓐꓯ ꓔꓯ ꓮꓽ ꓢꓳ ꓑ ꓟꓸ ꓒ ꓟ ꓠꓲ ꓪꓽ ꓘꓴ ꓦ ꓡꓯ ꓦꓬꓼ ꓑꓸ ꓕꓲ ꓧꓪꓹ ꓪꓴꓸ ꓟ ꓔꓯ ꓘꓴ ꓛꓲ ꓪꓴ-ꓢ ꓠꓽ ꓠꓴ ꓘꓴꓸ ꓓꓴ ꓔꓯ ꓟꓽ ꓠ ꓠꓹ ꓥ ꓘꓴꓸ ꓓꓴ ꓔꓯ ꓠ ꓠꓽ ꓥ ꓐꓯ ꓛꓶꓽ ꓶ ꓠꓲ ꓪꓴꓸ ꓡꓰ ꓔꓳꓸ ꓫꓵꓽ ꓑꓮꓲ ꓗꓪ ꓖꓶ ꓠꓲ ꓪꓴꓸ ꓡꓰ ꓟꓽ ꓕꓲ ꓢꓴ ꓪꓴ-ꓢ ꓚꓳ ꓑꓸ ꓕꓲ ꓜꓴꓽ ꓟ ꓕꓱ ꓡꓱ ꓔ ꓗꓷ ꓕꓲ ꓣꓳ ꓘꓴ ꓓꓴ ꓔ ꓓꓳ ꓡꓰ ꓕꓲ ꓣꓳ ꓐꓯ ꓓꓴ ꓔ ꓓꓳ ꓡꓰ ꓝꓮꓲ ꓕꓲ ꓧꓪꓹ ꓗꓪ ꓐꓯ ꓔ ꓟꓽ ꓛꓵ ꓐꓯ ꓠꓬ ꓡꓯ ꓓꓴ ꓔꓲꓸ ꓓꓴ ꓡꓰ ꓐꓯ ꓟ ꓠꓬ ꓮꓽ ꓢꓳ ꓑ ꓐꓯ ꓖꓳ ꓗꓪ ꓦꓬꓼ ꓑ ꓢꓷꓸ ꓙ ꓟꓳ ꓙ ꓖꓳ ꓗꓪ ꓮ ꓡꓲ ꓟꓸ ꓒ ꓜꓲꓼ ꓓꓴ ꓗꓪ ꓕꓲ ꓧꓪꓹ ꓕꓲ ꓧꓪꓹ ꓠꓽ ꓡꓰ ꓥꓳ ꓕꓲ ꓣꓳ ꓟ ꓐꓯ ꓦ ꓖꓶ ꓠꓲ ꓦꓬꓼ ꓑ ꓕꓲ ꓣꓳ ꓗꓪ ꓐꓯ ꓦꓬꓼ ꓑ ꓕꓲ ꓣꓳ ꓗꓪ ꓪꓴꓸ ꓟ ꓠꓬ ꓓꓴ ꓔꓲꓸ ꓓꓴ ꓡꓰ ꓐꓯ ꓓꓴ ꓟ ꓠꓴ ꓐꓯ ꓓꓴ ꓠꓴ ꓘꓶꓽ ꓟ ꓪꓴ-ꓢ ꓟꓽ ꓠ ꓠꓹ ꓡꓯ꓾ ꓠꓴ ꓓꓯꓽ ꓢ ꓥ ꓔꓯ ꓢꓲ ꓠ ꓠꓹ ꓡꓯ ꓐꓯ ꓕꓲ ꓫꓵꓽ ꓟ ꓪꓴꓸ ꓡꓰ ꓕꓽ ꓗꓷ ꓡꓰ ꓝꓲ꓿ ꓮ ꓡꓲ ꓠꓬ ꓣꓳ ꓪꓽ ꓘꓴ ꓠꓯ ꓪꓽ ꓘꓴ ꓟꓶ ꓫꓵ ꓫꓵ ꓕꓲ ꓠꓬꓲ ꓪꓽ ꓘꓴ ꓟ ꓑꓶꓸ ꓓꓴ ꓪꓴ-ꓢ ꓠ ꓠꓹ ꓖꓶ ꓡ ꓡꓳ ꓟꓽ ꓥ꓿ ꓠꓴ ꓪꓽ ꓟꓽ ꓓꓰꓽ ꓕꓯ ꓡꓰ ꓪꓴ-ꓢ ꓠꓽ ꓠꓴ ꓪꓽ ꓫꓵꓽ ꓣꓱꓽ ꓬꓰ ꓟ ꓬꓲ ꓢꓲ ꓥ꓿ ꓖꓳ ꓡꓱ ꓠꓬꓲ ꓠꓬꓲꓽ ꓢ ꓧꓪꓹ ꓓꓴ ꓔꓲꓸ ꓓꓴ ꓡꓰ ꓕꓽ ꓐꓯ ꓕꓱ ꓕꓱ ꓕꓲ ꓐꓯ ꓠꓬ ꓕꓲ꓾ ꓠꓬꓲꓽ ꓐꓯ ꓠꓬ ꓠꓬꓲꓽ꓾ ꓪ ꓔꓲ ꓪ ꓔꓲ ꓕꓽ ꓐꓯ ꓟꓯꓼ ꓕꓲ ꓔꓴ ꓙꓵꓽ ꓢꓴ ꓟꓽ ꓒ ꓟ ꓔꓯ ꓥꓪ ꓠꓲ ꓕꓱ ꓡꓱ ꓐꓯ ꓪ꓿ ꓶꓻ ꓟꓯꓼ ꓢꓴ ꓟ ꓕꓲ ꓦꓲ ꓟ ꓠꓯꓸꓼ ꓗꓪ ꓚꓳ ꓠꓬꓲꓽ ꓣꓳ ꓐ ꓐꓷ꓾ ꓠꓬꓲꓽ ꓣꓳ ꓐ ꓟ ꓑꓶꓸ ꓓꓴ ꓕꓲ ꓣꓳ ꓟ ꓔꓲ ꓠꓲ ꓡꓽ ꓬꓲ ꓝꓲ ꓞꓳ ꓒ ꓟ ꓬꓲ ꓒ ꓟ ꓔꓲ ꓠꓲ ꓡꓽ ꓬꓲ ꓝꓲ ꓐꓯ ꓓꓴ ꓕꓲ ꓧꓪꓸ ꓓꓲ ꓣꓳ꓿ ꓖꓳ ꓡꓱ ꓖꓶ ꓕꓲ ꓔꓴ ꓙꓵꓽ ꓢꓴ ꓒ ꓟ ꓥ ꓖꓴ ꓟꓽ ꓐꓯ ꓟꓽ ꓥ ꓖꓴ ꓟꓽ ꓐꓯ ꓢꓲ ꓟꓶ ꓓꓴꓽ ꓡꓰ ꓔꓬ ꓦꓬꓼ ꓑ ꓖꓶ ꓐꓯ ꓡꓰ ꓕꓱ ꓙ ꓙꓳ ꓖꓪ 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 ꓔ ꓓꓳ ꓪ꓿ ꓮ ꓐꓶ ꓮꓽ ꓢꓳ ꓐ ꓕꓱ ꓦꓳ ꓐꓷ ꓐꓯ ꓖꓶ ꓦꓬꓼ ꓑ ꓖꓶ ꓕꓱ ꓙ ꓙꓳ꓿ ꓦꓬꓼ ꓑ ꓕꓲ ꓧꓶꓸ ꓕꓱ ꓥ ꓖꓶ ꓟꓽ ꓐꓯ ꓟꓽ ꓥ ꓖꓶ ꓟꓽ ꓐꓯ ꓟꓽ ꓦꓬꓼ ꓟꓲ ꓡꓲ ꓡꓲ ꓖꓶ ꓠꓲ ꓐꓯ ꓡꓰ ꓕꓱ ꓙ ꓙꓳ꓿ ꓪꓴꓸ ꓔ ꓕꓲ ꓧꓶꓸ ꓕꓱ ꓤ ꓠꓽ ꓠꓴ ꓥ ꓔꓯ ꓮꓸ ꓫꓵ ꓟꓳꓻ ꓥ ꓮ ꓡꓲ ꓓꓵꓽ ꓙꓽ ꓢꓲ ꓥ ꓔꓯ ꓕꓲ ꓕꓱ ꓥ ꓕꓲ ꓧꓪꓸ ꓐꓯ ꓮꓸ ꓔ ꓓꓳ ꓡꓰ ꓠꓬꓲꓽ ꓢ ꓧꓪꓸ ꓥ ꓔꓯ ꓮꓸ ꓫꓵ ꓪꓴꓸ ꓠꓬꓲ ꓕꓱ ꓥ ꓐꓯ ꓠꓴ ꓙꓲ ꓙꓲ ꓢꓲ ꓥ ꓔꓯ ꓢꓲ ꓐꓯ ꓢꓰꓼ ꓡꓳ ꓟ ꓮ ꓡ ꓡꓰ ꓓꓶꓽ ꓡ ꓪ꓿ ꓠꓴ ꓡꓯꓼ ꓗꓷ ꓢꓴ ꓟꓯꓼ ꓕꓲ ꓔꓴ ꓙꓵꓽ ꓢꓲ ꓒ ꓡꓰ ꓠꓲ ꓡꓳ ꓗꓪ ꓡꓳ ꓬꓲ ꓕꓲ ꓧꓪꓸ ꓐꓯ ꓕ ꓓꓳ ꓡꓯ꓾ ꓠꓬꓲꓽ ꓢ ꓧꓪꓸ ꓐꓯ ꓕ ꓠꓴ ꓥ ꓔꓯ ꓞꓳ ꓤ ꓟꓽ ꓢꓪꓸ ꓥ꓾ ꓠꓴ ꓥ ꓔꓯ ꓮ ꓡꓲ ꓟꓳꓻ ꓥ ꓟꓽ ꓒꓵꓽ ꓡꓯ ꓐꓯ ꓡꓯ ꓥ꓿ ꓖꓳ ꓟ ꓡꓰ ꓐꓰ ꓪꓴ-ꓢ ꓟꓲꓽ ꓙꓬ ꓗꓪ ꓪꓽ ꓘꓴ ꓔꓯ ꓥ ꓟꓲ ꓪꓴꓸ ꓡꓰ ꓠꓲ ꓥ ꓐ ꓥꓪ ꓡꓰ ꓥ ꓟ ꓑꓶꓸ ꓓꓴ ꓣꓳ ꓪꓽ ꓘꓴ ꓔꓯ ꓥ ꓟꓲ ꓮꓽ ꓗꓷ ꓧꓪꓸ ꓛꓲ ꓢꓲ ꓠꓲ ꓐꓶꓽ ꓞꓳ ꓐꓴ ꓡꓰ ꓐꓰ ꓟꓽ ꓪꓽ ꓘꓴ ꓠꓹ ꓟ ꓣꓳ ꓧꓪꓸ ꓛꓲ ꓓꓴ ꓬꓰ ꓡꓯ꓿ ꓬꓲ-ꓫꓲ-ꓚꓰ ꓞꓲ ꓦꓰꓼ ꓕꓱ 24 ꓝꓲ ꓗꓪ ꓬꓲ-ꓫꓲ 78 ꓕꓱ 24 ꓝꓲꓸ ꓗꓪ ꓠꓬ ꓬꓲ ꓪꓴꓸ ꓙꓵꓻ ꓫꓬꓹ ꓥ ꓟꓲ ꓗꓸ ꓠꓯꓸ ꓟꓽ ꓙꓵꓻ ꓫꓬꓹ ꓟ ꓬꓰ ꓕꓯ ꓠꓬ ꓬꓲ ꓪꓴꓸ ꓟ ꓔꓯ ꓟꓽ ꓢꓪꓸ ꓖꓶ ꓪ꓿ ꓥ ꓠꓴꓽ ꓠꓽ ꓤ ꓠꓱ ꓟꓹ ꓟ ꓦꓰꓼ ꓟ ꓘꓴꓽ ꓙꓳ ꓕꓽ ꓡꓰ ꓦ ꓡꓱ ꓦꓳꓹ ꓫꓬꓼ ꓡꓯ꓿ ꓠꓴ ꓕꓱ ꓡꓱ ꓐꓯ ꓠꓬꓹ ꓠꓬ ꓠꓴ ꓢꓯꓼ ꓟꓬ ꓟ ꓞꓷꓹ ꓓꓴ ꓬꓰ ꓑꓽ ꓟ ꓟꓲꓽ ꓥꓳꓽ ꓢꓲ ꓥꓳꓽ ꓟ ꓪꓴ-ꓢ ꓟꓽ ꓠꓲꓹ ꓒꓴˍ ꓟ ꓠꓴ ꓑ ꓬꓲ ꓛꓳ ꓕꓲ ꓜꓶ ꓙꓲˍ ꓟ ꓟꓲꓽ ꓬꓲꓻ ꓔ ꓟ ꓬꓲ ꓖꓳ ꓛꓲ ꓗꓷ ꓡꓰˍ ꓥꓳ꓿ ꓕꓱ ꓗꓪ ꓬꓲ-ꓫꓲ 78 ꓕꓱ 24 ꓝꓲꓸ ꓗꓪ ꓕꓱ ꓡꓱ ꓐꓯˍ꓿ ꓖꓳ ꓠꓬꓲ ꓞꓳ ꓤ ꓐꓴ ꓠꓯ ꓬꓲ ꓪꓴꓸ ꓕꓯ ꓠꓬ ꓮꓸ ꓓꓲꓽ ꓦ ꓡꓱ ꓐꓳ꓿ ꓖꓳ ꓡꓱ ꓥ ꓟꓲ ꓬꓲ ꓟꓶꓽ ꓡꓳꓹ ꓡ ꓟ ꓛꓲ ꓕꓽ ꓠꓲꓹ ꓟ ꓙꓬ ꓡꓰ ꓖꓴ ꓒꓳꓹ ꓬꓲ ꓖꓴ ꓔꓯ ꓥꓳꓽ ꓕꓲ ꓟ ꓓꓵꓽ ꓙˍ ꓕꓯ ꓮꓳ ꓡꓲ ꓘꓴ ꓜꓲ ꓞꓳ ꓕꓲ ꓟ ꓗꓪ ꓟꓸ ꓟꓲ ꓟ ꓕꓲ ꓞꓲꓼ ꓢꓳ ꓢꓲ ꓠꓲ ꓟꓸ ꓢꓴ ꓓꓽ ꓟ ꓬꓰ ꓕꓯ ꓟꓸ ꓢꓴ ꓓꓽ ꓟ ꓬꓰ ꓔꓯ ꓕꓯ ꓗꓸ ꓠꓯꓸ ꓠꓬ ꓟꓶꓽ ꓣꓳ ꓒ ꓤ ꓧꓪ ꓟꓶꓽ ꓣꓳ ꓟ ꓤ ꓧꓪ ꓖꓰ ꓢꓲ ꓠꓲ ꓙꓳ ꓕꓲ ꓟꓵꓽ ꓪꓴ-ꓢ ꓟꓲꓽ ꓟꓸ ꓣꓱꓽ ꓟꓽ ꓙꓲ ꓥꓳ ꓢꓲ ꓥ ꓟꓶꓽ ꓣꓳ ꓟ ꓧꓪ ꓟ ꓑꓶꓸ ꓓꓴ ꓮ ꓕꓯ ꓚꓬꓴ ꓠꓲꓽ ꓟꓵꓽ ꓢꓲ ꓟꓵ ꓟꓶ ꓟꓯꓹ ꓶꓽ ꓗꓪ ꓖꓰ ꓗꓷ ꓢꓲ ꓠꓲ ꓥ ꓥ ꓐꓯ ꓠꓲ ꓪꓴ-ꓢ ꓟꓲꓽ ꓟ ꓙꓲ ꓙꓲ ꓬꓰ ꓠꓬꓲ ꓠꓴ ꓔꓯ ꓪꓴ-ꓢ ꓡꓰ ꓥ ꓐꓯ ꓡ ꓡ꓿ ꓪꓴ-ꓢ ꓟꓲꓽ ꓙꓬ ꓗꓪ ꓫꓵꓻ ꓔꓲ ꓠꓬꓲ ꓗꓪ ꓛꓲ ꓟꓽ ꓒꓳꓹ ꓟꓽ ꓡꓶꓸ ꓟꓽ ꓧꓹ ꓪꓵꓼ ꓞꓰꓹ ꓦ ꓟ ꓤ ꓟꓶ ꓠꓬꓲ ꓠꓯꓸꓼ ꓗꓪ ꓪꓴ-ꓢ ꓟꓲꓽ ꓙꓬ ꓗꓪ ꓐꓯ ꓞꓰꓹ ꓦ ꓟ ꓔꓯ ꓟꓽ ꓛꓳ ꓢꓲ ꓬꓲ ꓫꓵꓽ ꓕꓲ ꓟ ꓟꓶꓽ ꓣꓳ ꓒ ꓟꓶꓽ ꓣꓳ ꓟ ꓤ ꓧꓪꓽ ꓗꓽ ꓢꓲ ꓠꓲ ꓪꓴ-ꓢ ꓟꓲꓽ ꓙꓽ ꓜꓶꓸ ꓜꓶꓸ ꓬꓰ ꓠꓬ ꓛꓳ꓿ ꓠꓴ ꓔꓯ ꓪꓴ-ꓢ ꓠꓲ ꓟꓴꓽ ꓗꓪ ꓛꓲ ꓡ ꓥꓳ ꓐꓰ ꓓꓵꓽ ꓙꓽ ꓢꓰꓽ꓿ ꓓꓵꓽ ꓙꓽ ꓟꓽ ꓠ ꓬꓲ ꓟꓽ ꓛꓲ ꓡ꓿ ꓮ ꓡꓲꓳ ꓐꓯ ꓠꓬ ꓠꓴ ꓗꓪ ꓠꓬꓲ ꓟ ꓡꓰ ꓟꓽ ꓫꓵ ꓫꓵ ꓗ ꓗꓹ ꓔꓲ ꓓꓳꓽ ꓕꓽ ꓖꓳ ꓡꓱ ꓠꓬꓲ ꓟ ꓕꓲ ꓟ ꓧꓪ ꓚꓳ ꓢꓲ ꓠꓲ ꓮ ꓠꓬꓲ ꓬꓲ ꓗꓹ ꓠꓬ ꓥ ꓟꓲ ꓪꓴ-ꓢ ꓠꓲ ꓠꓽ ꓠꓴ ꓔꓯ ꓠꓽ ꓥ ꓠꓽ ꓟꓽ ꓢꓪ ꓡ꓿ ꓖꓳ ꓡꓱ ꓠꓬꓲ ꓣꓳ ꓠꓬ ꓬꓲ ꓪꓴꓸ ꓦ ꓡꓱ ꓗꓪ ꓐꓰ ꓬꓲ ꓟꓶꓽ ꓡꓳꓹ ꓬꓲ ꓗꓪ ꓛꓲ ꓕꓱ ꓡꓱ ꓐꓰ ꓕꓶꓻ ꓕꓶꓻ ꓡꓰ ꓙꓵꓻ ꓠꓲꓹ ꓙ ꓖꓴ ꓠꓯꓸꓼ ꓗꓪ ꓕꓯ ꓦꓰꓼ ꓔꓯꓹ ꓕꓽ ꓢꓲ ꓠꓲ 1 ꓘꓳ ꓡꓱ ꓕꓴ 15 ꓕꓱ 2 ꓝꓲ ꓗꓪ ꓶꓼ ꓓꓳ ꓫꓱꓹ ꓓꓳ ꓔꓯ ꓕꓶꓻ ꓕꓶꓻ ꓡꓰ ꓣꓴ ꓔ꓿ ꓠꓴ ꓐꓯꓼ ꓦꓬꓼ ꓐꓯꓼ ꓦꓬꓼ ꓬꓰ ꓢꓲ ꓠꓲ ꓶꓼ ꓓꓳ ꓫꓱꓹ ꓓꓳ ꓟꓽ ꓥ ꓫꓵꓽ ꓦ ꓦ ꓤ ꓬꓰ ꓥꓳ ꓐꓯ ꓠꓬ ꓠꓴ ꓙꓲ ꓗꓷ ꓟ ꓬꓲ ꓖꓳ ꓗꓷ ꓡꓰ ꓥ꓿ ꓶꓼ ꓓꓳ ꓫꓱꓹ ꓓꓳ ꓕꓶꓻ ꓕꓶꓻ ꓡꓰ ꓡꓳꓹ ꓬꓲ ꓗꓪ ꓛꓲ ꓣꓴ ꓔ ꓠꓬ ꓠꓴ ꓚꓬꓴ ꓟꓶ ꓥꓳ꓿ ꓠꓬꓲ ꓟꓲ ꓣꓳ ꓪꓴ-ꓢ ꓤ ꓠꓱ ꓐꓴ ꓟꓲ ꓠꓯ ꓞꓳ ꓤ ꓐꓴ ꓠꓽ ꓕꓱ ꓡꓱ ꓔ ꓪ꓿ ꓟ-ꓕꓲ 6 ꓕꓱ 14 ꓝꓲ ꓪ ꓐꓯ ꓕꓽ ꓠꓴ ꓪꓽ ꓬꓲꓼ ꓤ ꓠꓬꓲ ꓤ ꓔꓯ ꓟꓽ ꓖꓼ ꓖꓶ ꓠꓬ ꓪꓴ-ꓢ ꓟꓲ ꓠꓴ ꓔꓯ ꓟꓽ ꓖꓼ ꓖꓶ ꓡ꓿ ꓕꓱ ꓡꓱ ꓢꓲ ꓐꓯ ꓖꓶ ꓡ ꓪ꓿ ꓬꓲꓼ ꓤ ꓠꓬꓲ ꓤ ꓔꓯ ꓠꓲꓹ ꓜꓳ ꓠꓬ ꓪꓴ-ꓢ ꓟꓲ ꓠꓴ ꓔꓯ ꓠꓲꓹ ꓜꓳ ꓡ ꓥꓳ꓿ ꓖꓳ ꓡꓱ ꓠꓬꓲ ꓠꓴ ꓔꓲ ꓓꓴ ꓟ ꓢ ꓡ ꓙꓳ ꓗꓪ ꓔꓯꓹ ꓡ ꓕꓽ ꓥ ꓟꓲ ꓬꓲꓼ ꓤ ꓠꓬꓲ ꓤ ꓠꓴ ꓔꓯ ꓠꓲꓹ ꓟ ꓫꓸ ꓖꓴ ꓙꓳ ꓕꓯ ꓕꓱ ꓗꓪ ꓕꓽ ꓔꓲ ꓡꓯ ꓠꓲꓹ ꓞ ꓬꓲꓼ ꓤ ꓠꓬꓲ ꓤ ꓔꓯ ꓤꓲ ꓧꓳꓹ ꓡꓯꓽ ꓧꓳ ꓬꓲ ꓢꓲ ꓪꓴꓸ ꓕꓽ ꓢꓲ ꓔꓲ ꓡꓯ ꓖꓳ ꓡꓱ ꓠꓬꓲ ꓟꓲ ꓠꓯ ꓞꓳ ꓤ ꓐꓴ ꓪꓴ-ꓢ ꓤ ꓠꓱ ꓒꓬꓱꓼ ꓡ ꓠꓹ ꓟ ꓠꓬ ꓟꓳꓻ ꓓꓻˍ ꓟ ꓬꓲꓼ ꓤ ꓠꓬꓲ ꓤ ꓗꓪ ꓐꓰ ꓪꓴ-ꓢ ꓠꓲꓹ ꓡꓶꓽ ꓛꓳ ꓓꓯ ꓙꓰ ꓡꓯ꓿ ꓦꓲ ꓥ ꓠꓴ ꓠꓽ ꓞꓳ ꓤ ꓥ ꓔꓯ ꓡꓳ ꓗꓷˍ ꓟꓲ ꓪꓴ-ꓢ ꓠꓽ ꓥ ꓔꓯ ꓟꓽ ꓡꓳ ꓗꓷ ꓐꓯ ꓢꓲ ꓠꓲ ꓦꓲ ꓘꓴꓻ ꓪꓽ ꓘꓴ ꓦꓬꓼ ꓡꓰ ꓖꓰ ꓟꓽ ꓖꓰ ꓠꓲꓹ ꓟꓽ ꓫꓵ ꓫꓵ ꓗ ꓐꓲ ꓗꓪ ꓘꓶꓽ ꓫ ꓤ ꓑꓶꓸ ꓠꓬ ꓢꓲ ꓠꓲ ꓪꓴꓸ ꓡꓰ ꓐꓯ ꓠꓬꓲ ꓫꓬꓼ ꓘꓶꓸ ꓙꓳ꓿ ꓠꓴ ꓮꓽ ꓔꓳ ꓐꓯ ꓗꓹ ꓠꓬ ꓥꓳ꓿ ꓞꓳ ꓤ ꓔꓯ ꓡꓰ ꓠꓲꓹ ꓗꓷ ꓠꓬ ꓢꓲ ꓠꓲ ꓪꓴ-ꓢ ꓔꓯ ꓠꓽ ꓡꓰ ꓪꓽ ꓡꓰ ꓟꓽ ꓓ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓙꓻ ꓡꓯꓽ ꓘꓳ ꓗꓷ ꓟ ꓠꓬ ꓣꓳ ꓮ ꓠꓬ ꓢꓯꓼ ꓕꓵꓼ ꓗꓷ ꓥ ꓟꓲ ꓠꓬꓲ ꓗꓪ ꓬꓲ ꓖꓳꓽ ꓗꓷ ꓡꓰꓳ ꓫꓵꓽ ꓙꓳ ꓠꓸ ꓐꓷ꓿ ꓟꓲ ꓮ ꓡꓲ ꓟꓯꓻ ꓢꓴ ꓕꓽ ꓬꓰ ꓡꓯꓼ ꓫꓴ ꓔꓯ ꓟꓳꓸ ꓥ ꓟꓲ ꓐꓽ ꓡ ꓟ ꓒꓴꓽ ꓖꓬ ꓒꓴꓽ ꓖꓬ ꓳ ꓑ ꓒꓴꓽ ꓪ ꓡꓰ ꓒꓴꓽ ꓢꓲ ꓟꓵ ꓠꓬ ꓥꓳ ꓐꓯ ꓠꓬ ꓮꓽ ꓔꓳ ꓗꓷ ꓡꓰ ꓥꓳ꓿ ꓔꓲ ꓓꓴ ꓔꓲꓸ ꓥ ꓟꓲ ꓪꓴ-ꓢ ꓟꓲꓽ ꓙꓬ ꓗꓪ ꓣꓱꓽ ꓙ ꓥ ꓟꓲ ꓡꓯꓼ ꓡꓳ ꓛꓲ ꓡꓳ ꓡꓳ ꓣꓱꓽ ꓙ ꓖꓳ ꓕꓯ ꓠꓬ ꓬꓲ ꓖꓳꓽ ꓟꓽ ꓗꓷ ꓡꓰ ꓢꓴ ꓪꓴꓸ ꓠꓬꓲ ꓬꓰ ꓓꓯ ꓮꓽ ꓔꓳ ꓗꓷ ꓡꓰ ꓥꓳ꓿ ꓖꓳ ꓠꓬꓲ ꓣꓳ ꓠꓬ ꓣꓳ ꓟꓲ ꓠꓯ ꓗꓪ ꓢꓯꓸ ꓔꓯ ꓕꓯ ꓢꓯꓸ ꓕꓵꓼ ꓠꓹ ꓟ ꓥꓳ꓿ ꓖꓳ ꓡꓱ ꓥ ꓟꓲ ꓬꓲ ꓖꓳꓽ ꓟꓽ ꓗꓷ ꓡꓰ ꓠꓹ ꓟ ꓠꓬ ꓠꓬꓲꓸ ꓟꓲ ꓣꓳ ꓢꓯꓼ ꓕꓵꓼ ꓠꓹ ꓔ ꓟ ꓕꓲ ꓚꓱꓹ ꓡꓰ ꓕꓲ ꓚꓱꓹ ꓗꓪ ꓠꓲꓹ ꓟ ꓠꓯꓸꓼ ꓗꓪ ꓓꓵꓽ ꓙ ꓞꓷꓹ ꓢꓲ ꓪꓴ-ꓢ ꓔꓯ ꓠꓲꓹ ꓠꓵˍ ꓟ ꓠꓲꓹ ꓟ ꓗꓪ ꓐꓰ ꓫꓸ ꓟꓴˍ ꓟ ꓠꓲꓹ ꓟ ꓗꓪ ꓐꓰ ꓪꓴ-ꓢ ꓔꓯ ꓟꓲ ꓓꓳꓽ ꓖꓶˍ ꓟ ꓗꓪ ꓐꓰ ꓢꓲˍ ꓡꓰ ꓣꓳ ꓣꓱꓽ ꓙ ꓖꓰ ꓓꓴ ꓬꓰ ꓡꓯ꓿ ꓟꓲ ꓠꓯ ꓞꓳ ꓤ ꓔꓯ ꓔꓱꓹ ꓠꓬꓲ ꓢꓲ ꓣꓱꓽ ꓙ ꓡꓯꓽ ꓘꓳˍ ꓟ ꓕꓽ ꓗꓷ ꓡꓰ ꓝꓲ꓿ ꓚꓲ ꓛꓬ ꓪ ꓤ ꓚꓱꓹ ꓚꓲ ꓛꓬ ꓟꓲ ꓓꓳꓽ ꓧꓪ ꓚꓱꓹ ꓕꓽ ꓗꓷ ꓡꓰ ꓝꓲ꓿ ꓪꓴ-ꓢ ꓔꓯ ꓡꓰ ꓟꓲ ꓓꓳꓽ ꓖꓶ ꓡꓯ꓿ ꓟꓸ ꓟꓲ ꓕꓽ ꓟꓲ ꓡꓰ ꓝꓲ꓿ ꓟꓸ ꓟꓲ ꓐꓱ ꓶ ꓔꓲ ꓗꓪ ꓙꓳ ꓪꓽ ꓘꓴ ꓠꓲ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓪꓴ-ꓢ ꓠꓴ ꓔꓯ ꓫꓸ ꓟꓴ꓿ ꓥꓪ ꓠꓴ ꓟꓲ ꓠꓯ ꓗꓪ ꓠꓬ ꓢꓯꓼ ꓕꓵꓼ ꓗꓷ ꓥ ꓟꓲ ꓠꓴ ꓠꓲꓹ ꓖꓳꓽ ꓢꓪꓸ ꓪꓴꓽ ꓡ ꓟ ꓕꓱ ꓡꓱ ꓙꓳ ꓠꓸ ꓐꓷ꓿ ꓖꓳ ꓡꓱ ꓥ ꓟ ꓑꓶꓸ ꓓꓴ ꓥꓪ ꓠꓴ ꓠꓬ ꓢꓯꓼ ꓕꓵꓼ ꓗꓷ ꓟ ꓬꓲ ꓖꓳꓽ ꓬꓲ ꓒꓲꓼ ꓟꓽ ꓗꓷ ꓡꓰ ꓠꓹ ꓟ ꓮ ꓕꓯꓽ ꓟꓲ ꓧꓪꓸ ꓛꓲ ꓛꓲ ꓡꓰ ꓟꓲ ꓠꓯ ꓗꓪ ꓢꓯꓸ ꓔꓯ ꓔ ꓑꓳꓸ ꓡꓯꓼ ꓫꓵ ꓟꓲꓽ ꓙꓬ ꓙꓰ ꓐ ꓡ ꓝꓲ꓿ ꓠꓴ ꓐꓯ ꓘꓶ ꓠꓲꓹ ꓟ ꓠꓯꓸꓼ ꓗꓪ ꓚꓵ ꓔ ꓢꓲ ꓠꓽ ꓡꓳꓹ ꓒꓵꓽ ꓛꓳ ꓬꓰ ꓙꓰ ꓐ ꓡ ꓠꓹ ꓟ ꓮꓽ ꓙꓵ ꓢꓴ ꓔꓯ ꓢꓯꓼ ꓪꓽ ꓧꓳꓽ ꓖꓶ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿